ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰˍ ꓐꓰ ꓢꓲ ꓡꓲ ꓟ ꓠꓬ ꓮ ꓕꓯ ꓟꓲ ꓠꓴ ꓪꓽˍ ꓐꓰ ꓙꓳ ꓝꓲꓸ ꓐꓰ ꓐꓯ ꓩꓴ ꓡ ꓥꓳ꓿ ꓠꓬꓲ ꓟꓲ ꓕꓱ ꓗꓪ ꓑ ꓕꓲ ꓗꓪ ꓔꓬ ꓢꓴˍ ꓐꓰ ꓶꓼ ꓤ ꓗꓪ ꓔꓬ ꓢꓴ ꓮꓽ ꓙꓵ ꓐꓱ ꓶ ꓪꓴ-ꓢ ꓬꓲ ꓐꓯ ꓘꓶꓽ ꓶꓼ ꓓꓳ ꓫꓱꓹ ꓓꓳ ꓕꓱ ꓟ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓕꓱ ꓡꓱ ꓐꓰ ꓘꓳ ꓣꓴ ꓟꓶ ꓡꓰ ꓠꓬꓲ ꓪꓴ-ꓢ ꓔꓯ ꓫꓸ ꓟꓴ꓿ ꓠꓬꓲꓸ ꓟꓲ ꓕꓱ ꓕꓲ ꓑꓹ ꓗꓪ ꓥ ꓟꓲ ꓡꓯꓼ ꓫꓵ ꓑ ꓙꓽ ꓠ ꓠꓹ ꓔꓬ ꓢꓴ ꓐꓱ ꓶ꓾ ꓮ ꓡꓲ ꓗꓪ ꓔꓬ ꓢꓴ ꓐꓱ ꓶ ꓥ ꓟꓲ ꓪꓴ-ꓢ ꓐꓯ ꓘꓶ ꓕꓱ ꓟ ꓠꓬ ꓚꓲ ꓛꓬ ꓐꓱ ꓶ ꓒꓬꓱꓼ ꓡ ꓝꓲ ꓐꓰ ꓐꓯ ꓢꓲ ꓙꓻ ꓡꓯꓽ ꓘꓳ ꓩꓴ ꓡ ꓥꓳ꓿ ꓟꓴꓽ ꓗꓪ ꓗꓴꓷꓼ ꓔꓯ ꓥꓳꓽ ꓗꓪ ꓐꓰ ꓠꓬꓲꓸ ꓟꓲ ꓠꓬ ꓟꓴꓽ ꓗꓪ ꓗꓴꓷꓼ ꓐꓯˍ ꓟ ꓟꓴꓽ ꓗꓪ ꓗꓴꓷꓼ ꓠꓬ ꓪꓴ-ꓢ ꓠꓲꓹ ꓡꓶꓽ꓾ ꓪꓴ-ꓢ ꓠꓲꓹ ꓡꓶꓽ ꓐꓯˍ ꓟ ꓠꓬ ꓮ ꓟꓬ ꓫꓵꓽ ꓔꓯ ꓔꓯ ꓥꓳꓽ ꓣꓱꓽ ꓢꓲ ꓠꓲ ꓟꓸ ꓔꓬ ꓐꓷˍ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓟꓴꓽ ꓗꓪ ꓗꓴꓷꓼ ꓠꓶꓽ ꓡꓺꓳ꓾ ꓠꓴ ꓪꓽ ꓠꓲꓹ ꓟ ꓡꓶꓸ ꓐꓰ ꓟ-ꓕꓲ 4 ꓕꓱ 17 ꓝꓲꓹ ꓗꓪ ꓖꓳ ꓡꓱ ꓐꓳ ꓔ ꓡꓳ꓿ ꓢꓲ ꓒꓽ ꓬꓰ-ꓢꓴ ꓡꓰ ꓐꓯ ꓠꓬ ꓟꓴꓽ ꓗꓪ ꓗꓴꓷꓼ ꓠꓶꓽ ꓡꓺꓳ꓾ ꓠꓴ ꓪꓽ ꓠꓲꓹ ꓟ ꓡꓶꓸ ꓐꓯˍ꓿ ꓟꓴꓽ ꓗꓪ ꓗꓴꓷꓼ ꓐꓯˍ ꓟ ꓠꓬ ꓪꓴ-ꓢ ꓬꓲ ꓠꓲꓹ ꓒꓴˍ ꓟ ꓠꓯꓸꓼ ꓗꓪ ꓢꓯꓸ ꓔꓬ ꓠꓹ ꓟ ꓢꓯꓼ ꓕꓵꓼ ꓠꓲꓹ ꓟ ꓡꓶꓸ ꓟꓽ ꓙꓲ ꓟꓽ ꓜꓳꓽ ꓟ ꓮꓽ ꓙꓵ ꓔꓯ ꓡꓳ ꓩꓴ ꓢꓲ ꓠꓬꓲ ꓪꓴ-ꓢ ꓠꓲꓹ ꓒꓴˍ ꓟ ꓚꓱꓹ ꓗꓪ ꓚꓬꓼ ꓐꓯˍ ꓟ ꓟꓴꓽ ꓗꓪ ꓗꓴꓷꓼ ꓐꓯˍ ꓟ ꓠꓬ ꓪꓴ-ꓢ ꓠꓲꓹ ꓡꓶꓽ ꓥ ꓠꓬ ꓪꓴ-ꓢ ꓬꓲ ꓗꓴꓷꓼ ꓗꓪ ꓠꓬ ꓬꓲ ꓠꓲꓹ ꓡꓶꓽ ꓛꓳ ꓢꓴˍ ꓡꓰ ꓓꓵꓽ ꓬꓰ ꓓꓻˍ ꓟ ꓪꓴ-ꓢ ꓠꓲꓹ ꓡꓶꓽ ꓔꓯ ꓐꓯ ꓔꓬ ꓥꓳ꓿ ꓠꓬꓲꓸ ꓟꓲ ꓟꓴꓽ ꓗꓪ ꓗꓴꓷꓼ ꓟꓸ ꓟꓲ ꓗꓪ ꓐꓰ ꓙꓻ ꓡꓯꓽ ꓘꓳˍ ꓕꓯ ꓬꓰ-ꓢꓴ ꓡꓰ ꓔꓯ ꓥꓳꓽ ꓗꓪ ꓐꓰ ꓣꓱꓽ ꓢꓲ ꓟꓸ ꓩꓴ ꓡ ꓟ ꓫꓵꓽ ꓟꓹ ꓦꓰꓼ ꓟ ꓕꓱ ꓡꓱ ꓙꓳˍ ꓐꓷ꓿ ꓬꓲ ꓪꓴꓸ ꓕꓲ ꓟ ꓗꓪ ꓠꓬ ꓜꓻ ꓫꓵꓸ ꓫꓵꓸ ꓢꓴˍ ꓡꓰ ꓐꓰ ꓗꓹ ꓥ ꓐꓯˍ ꓥ꓿ ꓟ-ꓕꓲ 13 ꓕꓱ 12 ꓝꓲ ꓠꓯꓸꓼ ꓗꓪ ꓡꓳꓸ ꓠꓬ ꓕꓯ ꓜꓻ ꓫꓵꓸ ꓫꓵꓸ ꓢꓴ ꓠꓬ ꓜꓻ ꓫꓵꓸ ꓫꓵꓸˍ ꓐꓰ ꓓꓳ ꓬꓰˍ ꓡꓳ꓿ ꓬꓲ ꓫꓵꓸˍ ꓕꓯ ꓕꓲ ꓐꓱ ꓠꓬ ꓙ ꓖꓴ ꓗꓪ ꓞꓰꓻ ꓡꓰˍ꓾ ꓕꓲ ꓐꓱ ꓠꓬ ꓖꓸ ꓒꓲꓽ ꓗꓪ ꓞꓰꓻ ꓡꓰˍ꓾ ꓕꓲ ꓐꓱ ꓠꓬ ꓛꓴꓽ ꓠꓯꓸꓼ ꓗꓪ ꓞꓰꓻ ꓡꓰˍ꓾ ꓕꓲ ꓐꓱ ꓠꓬ ꓟꓵꓽ ꓙꓲˍ ꓟ ꓗꓪ ꓞꓰꓻ ꓡꓰˍ ꓥ ꓐꓯˍ ꓥꓳ꓿ ꓜꓻ ꓫꓵꓸ ꓫꓵꓸˍ ꓟ ꓠꓬ ꓪꓴ-ꓢ ꓶꓼ ꓓꓳ ꓫꓱꓹ ꓓꓳ ꓪꓴ-ꓢ ꓟꓸ ꓟꓲ ꓕꓱ ꓟ ꓠꓬ ꓟꓵꓽ ꓕꓯ ꓗꓳꓹ ꓕꓯ ꓪꓴ-ꓢ ꓚꓳ ꓑꓸ ꓐꓴ ꓡꓰ ꓟꓸ ꓛꓲ ꓡ ꓟ ꓟꓸ ꓟꓲ ꓥ ꓡꓳ꓿ ꓖꓳ ꓡꓱ ꓥ ꓟꓲ ꓟꓲ ꓠꓯ ꓕꓱ ꓟ ꓠꓬ ꓡꓽ ꓞꓳ ꓥ ꓡꓳ꓿ ꓡꓽ ꓞꓳ ꓠꓲꓹ ꓟ ꓠꓯꓸꓼ ꓗꓪ ꓡꓲ ꓫꓵꓽ ꓗꓪ ꓞꓰꓻ ꓡꓰˍ ꓡꓳ꓿ ꓛꓲ ꓒꓯꓹ ꓕꓳꓼ ꓕꓲ ꓩꓴˍ ꓟ ꓗꓪ ꓞꓰꓻ ꓡꓰ꓾ ꓖꓸ ꓒꓲꓽ ꓗꓪ ꓞꓰꓻ ꓡꓰ꓾ ꓛꓴꓽ ꓗꓪ ꓞꓰꓻ ꓡꓰ꓾ ꓙꓲˍ ꓟ ꓠꓽ ꓕꓲ ꓫꓵꓽˍ ꓡꓰ ꓙꓳ꓿ ꓡꓲ ꓐꓱ ꓗꓪ ꓙꓳ ꓕꓲ ꓟ ꓟ ꓕꓲ ꓔꓲ ꓙꓲˍ ꓐꓷ ꓥ꓿ ꓖꓳ ꓟ ꓠꓬ ꓕꓲ ꓑꓳꓸ ꓫꓵꓸ ꓔ ꓟ ꓗꓪ ꓕꓲ ꓦꓯꓹ ꓑꓳꓸ ꓪˍ ꓟ ꓥ ꓪ ꓐꓰ ꓢꓷ ꓪ ꓓꓻˍ ꓡꓳ꓿ ꓜꓻ ꓫꓵꓸ ꓫꓵꓸˍ ꓟ ꓕꓱ ꓟ ꓠꓬ ꓶꓼ ꓓꓳ ꓫꓱꓹ ꓓꓳ ꓚˍ ꓟ ꓥ ꓢꓲ ꓖꓸ ꓗꓪ ꓞꓰꓻ ꓡꓰˍ ꓟ ꓥ ꓠꓬ ꓞꓳ ꓤ ꓛꓲ ꓒꓯꓹ ꓕꓳꓼ ꓕꓲ ꓗꓪ ꓞꓰꓻ ꓡꓰˍ ꓟ ꓠꓬ ꓪꓴ-ꓢ ꓐꓯ ꓘꓶ ꓔꓯ ꓟꓽ ꓒꓵꓽ ꓢꓲ ꓠꓲ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓔꓯ ꓟꓽ ꓘꓳ ꓣꓴ ꓢꓴ ꓔꓯ ꓐꓯ ꓔꓬ ꓓꓴ ꓟ ꓥ ꓪ꓿ ꓞꓳ ꓤ ꓛꓲ ꓕꓳ ꓕꓲ ꓗꓪ ꓞꓰꓻ ꓡꓰˍ ꓟ ꓠꓬ ꓖꓸ ꓒꓲꓽ ꓗꓪ ꓞꓰꓻ ꓡꓰˍ ꓟ ꓠꓬ ꓠꓱꓸ ꓦꓱꓽ ꓮꓸ ꓔꓲꓸ ꓤ ꓡꓰ ꓙꓳˍ ꓟ ꓑꓶꓸ ꓓꓴ ꓟꓴꓽ ꓞꓹ ꓞꓹ ꓡ ꓠꓬ ꓬꓲ ꓚꓰ ꓟꓽ ꓕꓶꓻ ꓟ ꓑꓶꓸ ꓓꓴ ꓙꓳ ꓬꓰ ꓪ ꓙꓳ꓿ ꓖꓳ ꓟ ꓠꓬ ꓦ ꓠꓽ ꓦ ꓡꓱ ꓡ ꓥ ꓟꓲ ꓠꓲꓹ ꓟ ꓠꓯꓸꓼ ꓗꓪ ꓟꓽ ꓓꓵꓽ ꓙꓽ ꓞꓷꓹ ꓢꓴ ꓪꓴꓸ ꓠꓬꓲ ꓦ ꓡꓱˍ ꓟ ꓮꓽ ꓐꓽˍ ꓟ ꓠꓲ ꓦ ꓡꓱˍ ꓐꓯ ꓠꓬꓲ ꓦ ꓡꓱˍ ꓟ ꓕꓱ ꓡꓱ ꓫꓵꓽ ꓚꓲꓸ ꓛꓬ ꓠꓲꓹ ꓟ ꓬꓲ ꓚꓰ ꓗꓪ ꓐꓰ ꓟꓽ ꓓꓵꓽ ꓓꓵ ꓢꓴ ꓠ ꓘꓴꓻ ꓗꓪ ꓙꓳ ꓢꓯꓼ ꓦ ꓟ ꓑꓶꓸ ꓓꓴ ꓐꓬ ꓡꓰ ꓓꓴ ꓟ ꓥ ꓪ꓿ ꓫꓵꓽ ꓠꓬꓲ ꓜꓻ ꓠꓬꓲ ꓡ ꓓꓴ ꓠꓲꓹ ꓫꓸ ꓟꓬ ꓫꓸ ꓓꓴ ꓔꓳꓹ ꓜꓳꓽ ꓡ ꓔꓯ ꓖꓳ ꓕꓲ ꓐꓴ ꓟ ꓙꓵꓽ ꓒꓳꓹ ꓬꓰ ꓖꓴ ꓪ ꓐꓯˍ ꓥ꓿ ꓛꓳꓽ ꓠꓯꓸꓼ ꓗꓪ ꓞꓰꓻ ꓡꓰˍ ꓟ ꓜꓻ ꓫꓵꓸ ꓕꓱ ꓟ ꓠꓽ ꓠꓲꓹ ꓫꓵꓽ ꓥ ꓐꓯ ꓔꓯ ꓕꓲ ꓛꓳ ꓟꓲ ꓠꓯ ꓗꓹ ꓛꓲ ꓓꓴˍ ꓟꓲ ꓪꓴꓽ ꓡ ꓦ ꓕꓲ ꓛꓱꓽˍ ꓟꓲ ꓕꓲ ꓓꓶꓽ ꓕꓲ ꓡꓲꓸ ꓪꓴꓽ ꓡ ꓔꓬ ꓟ ꓥ ꓪ꓿ ꓪꓴ-ꓢ ꓠꓲꓹ ꓡꓶꓽˍ ꓟꓲ ꓪꓴꓽ ꓡ ꓧꓪꓽ ꓠꓲꓹ ꓡꓶꓽˍ ꓟꓲ ꓪꓴꓽ ꓡ ꓢꓲ ꓮꓽ ꓜ ꓮꓽ ꓜ ꓚꓬꓹ ꓟꓽ ꓟꓶ ꓚꓬꓹ ꓟꓽ ꓟꓶ ꓕꓯ ꓛꓳꓽ ꓟ ꓠꓲ ꓜꓽ ꓟ ꓔꓯ ꓑꓵꓸ ꓡꓰ ꓢꓲ ꓠꓲ ꓑꓲꓸ ꓡꓰ ꓢꓲ ꓠꓲ ꓬꓲ ꓢꓶꓽ ꓓꓱꓼ ꓡ ꓟꓽ ꓐ ꓡ꓿ ꓠꓬꓲ ꓟꓲ ꓣꓳꓽ ꓟꓲ ꓠꓯ ꓗꓪ ꓢꓯꓸ ꓔꓯ ꓕꓯ ꓧꓪꓽ ꓠꓲꓹ ꓡꓶꓽ ꓟꓲ ꓟꓽ ꓙꓳ ꓟꓽ ꓓ꓿ ꓖꓳ ꓡꓱ ꓥ ꓟꓲ ꓧꓪꓽ ꓟ ꓠꓲ ꓧꓪꓽ ꓚꓱꓹ ꓟ ꓠꓲ ꓪꓴ-ꓢ ꓚꓱꓹ ꓟ ꓔꓯ ꓕꓽ ꓑꓲꓸ ꓡꓰ ꓝꓲ ꓐꓰ ꓢꓯꓼ ꓖꓶ ꓠꓲꓹ ꓫꓵˍ꓿ ꓪꓴ-ꓢ ꓚꓱꓹ ꓟ ꓠꓯ ꓮ ꓕꓯ ꓥ ꓟꓲ ꓠ ꓐꓽ ꓕꓲ ꓓꓻ ꓝꓲ ꓠꓱꓸ ꓐꓯꓼ ꓣꓱꓽ ꓣꓱꓽ ꓬꓰˍ ꓟ ꓧꓪꓽ ꓖꓳ ꓓꓱꓽ ꓗꓪ ꓣꓱꓽ ꓛꓸ ꓟ ꓮꓽ ꓙꓵ ꓠꓬ ꓠ ꓐꓽ ꓠꓬꓲꓽ ꓗꓪ ꓓꓻ ꓝꓲ ꓖꓳ ꓕꓯ ꓠꓬ ꓟꓽ ꓑꓲꓸ ꓡꓰ꓿ ꓖꓳ ꓡꓱ ꓥ ꓟꓲ ꓟꓲ ꓠꓯ ꓒꓴ ꓫꓵ ꓑꓶꓸ ꓓꓴ ꓟꓲ ꓠꓯ ꓒꓴ ꓫꓵ ꓟ ꓠꓯ ꓕꓱ ꓡꓱ ꓑꓲꓸ ꓡꓰ ꓖꓳ ꓢꓲ ꓠꓲ ꓮ ꓟꓶ ꓟ ꓦꓬꓼ ꓠꓬꓲ ꓗꓪ ꓠꓬ ꓠꓴ ꓓꓵꓽ ꓙꓽ ꓠꓬꓲ ꓒꓴ ꓫꓵ ꓑꓶꓸ ꓓꓴ ꓕꓲ ꓟꓲ ꓛꓬ ꓡꓱꓸ ꓮꓽ ꓙꓵ ꓗꓪ ꓛꓱ ꓖꓰ ꓖꓴ ꓞꓳ ꓤ ꓪꓽ ꓤ ꓠꓬ ꓗꓪ ꓛꓲ ꓛꓲ ꓛꓱ ꓖꓴ ꓪ꓿ ꓖꓳ ꓡꓱ ꓛꓱ ꓖꓴ ꓕꓯ ꓒꓴ ꓟ ꓠꓲ ꓧꓪꓸ ꓡꓰˍ ꓡ ꓦ ꓚꓱꓹ ꓟ ꓔꓯ ꓪꓴ-ꓢ ꓠꓲꓹ ꓡꓶꓽ ꓟ ꓔꓯ ꓠꓽ ꓠꓲ ꓟ-ꓕꓲ 6 ꓕꓱ 33 ꓝꓲꓸ ꓗꓪ ꓐꓯˍ ꓟ ꓡꓰ ꓐꓰ ꓪꓴ-ꓢ ꓔꓯ ꓔꓲ ꓠꓲ ꓬꓲ ꓗꓴꓷꓼ ꓬꓲ ꓙꓵꓻ ꓫꓬꓹ ꓟ ꓔꓯ ꓔꓲ ꓠ ꓐꓽ ꓕꓲ ꓚꓬꓹ ꓔ ꓖꓳ ꓕꓯ ꓠꓬ ꓠꓴ ꓟꓽ ꓞꓳ ꓡꓰ ꓟꓽ ꓥ ꓢꓲ ꓠꓲ ꓒꓴ ꓠꓲ ꓣꓳ ꓔꓯ ꓑꓲꓸ ꓡꓰ ꓥꓳ ꓐꓯ ꓠꓬ ꓬꓲ ꓢꓶꓽ ꓓꓱꓼ ꓡ ꓟꓽ ꓐ ꓡ꓾ ꓬꓲ ꓒꓲꓼ ꓓꓱꓼ ꓡ ꓡꓰ ꓬꓲ ꓒꓲꓼ ꓗꓷ ꓡꓰ ꓟ ꓗꓷ ꓡꓰ ꓥ ꓐꓯˍ ꓟ ꓔꓯ ꓟꓳꓸ ꓜꓽ ꓫꓵꓸ ꓫꓵꓸ ꓟ ꓔꓯ ꓥꓳꓽ ꓠꓬ ꓟꓴꓽ ꓗꓪ ꓗꓴꓷꓼ ꓔꓯ ꓥꓳꓽ ꓐꓯˍ ꓟ ꓠꓬ ꓜꓽ ꓫꓵꓸ ꓫꓵꓸ ꓟ ꓗꓪ ꓐꓰ ꓟꓸ ꓖꓶ ꓡ ꓐꓷ꓿ ꓮꓳ ꓟ ꓠꓬ ꓢꓲ ꓒꓽ ꓬꓰ-ꓢꓴ ꓟꓸ ꓔ ꓟ ꓐꓯ ꓘꓶ ꓥ꓿ ꓖꓳ ꓡꓱ ꓥ ꓟ ꓑꓶꓸ ꓓꓴ ꓣꓳ ꓠꓬ ꓮ ꓡꓲ ꓥ ꓟꓲ ꓟꓵꓽ ꓙꓲˍ ꓟ ꓗꓪ ꓞꓰꓻ ꓡꓰ ꓟ ꓠꓲꓹ ꓟ ꓠꓯꓸꓼ ꓗꓪ ꓐꓰ ꓮ ꓡꓲ ꓗ ꓡꓲ ꓗ ꓡꓲ ꓪꓴ-ꓢ ꓔꓯ ꓓꓰꓽ ꓓꓽ ꓪꓴꓸ ꓚꓬꓹ ꓟ ꓠꓲꓹ ꓟ ꓮ ꓕꓯꓽ ꓟꓲ ꓕꓽ ꓟꓲ ꓡꓲ ꓝꓲ꓿ ꓟ-ꓕꓲ 7 ꓕꓱ 21 ꓝꓲꓸ ꓗꓪ ꓟꓷꓽ ꓠꓷꓹ ꓟꓬ ꓕꓱ ꓗꓴꓸ ꓥ ꓟꓲ ꓠꓲꓹ ꓟ ꓠꓯꓸꓼ ꓗꓪ ꓬꓲ ꓖꓳꓽ ꓔ ꓕꓽ ꓫꓵꓹ ꓙꓲ ꓖꓴ ꓟꓽ ꓙꓳ꓿ ꓐꓹ ꓐ ꓠꓲꓹ ꓡꓶꓽ ꓕꓱ ꓟ ꓓꓰꓽ ꓕꓲ ꓛꓳꓺˍ ꓟ ꓕꓱ ꓟ ꓓꓰꓽ ꓣꓳ ꓚꓲ ꓥ ꓐꓰ ꓕꓲ ꓘꓶꓽ ꓕꓱ ꓗꓪ ꓥ꓿ ꓠꓬꓲ ꓘꓶꓽ ꓕꓲ ꓘꓶꓽ ꓟꓴꓽ ꓗꓪ ꓗꓴꓷꓼ ꓔꓯ ꓥꓳꓽ ꓠꓬꓲꓽ ꓟ ꓕꓲ ꓟ ꓠꓬ ꓫꓪ ꓐꓰ ꓫꓱꓸ ꓢꓶꓽ ꓔꓯ ꓥꓳꓽ ꓟꓸ ꓔ ꓡꓳ꓿ ꓫꓪ ꓐꓰ ꓫꓱꓸ ꓢꓶꓽ ꓠꓬ ꓟ-ꓕꓲ 13 ꓕꓱ 24 ꓝꓲꓸ ꓗꓪ ꓡꓳꓸ ꓠꓬ ꓕꓯ ꓫꓪ ꓫꓵꓸ ꓫꓵꓸ ꓔ ꓟ ꓗꓪ ꓫꓱꓸ ꓢꓶꓽˍ ꓟꓲ ꓣꓱꓻ ꓡ ꓪ ꓐꓰ ꓢꓷꓸ ꓪ ꓓꓻˍ ꓡꓳ꓿ ꓖꓳ ꓡꓱ ꓥ ꓟꓲ ꓦ ꓟꓲ ꓬꓰ-ꓢꓴ ꓠꓲ ꓐꓯ ꓠꓬ ꓚꓵꓹ ꓩꓴ ꓓꓴ ꓥꓳ ꓐꓯ ꓕꓯ ꯊꓽ ꓚꓵꓹ ꓶꓼ ꓝꓲꓸ ꓗꓪ ꓛꓲ ꓕꓲ ꓡꓰꓹꓼ ꓙꓳˍ ꓝꓲ ꓐꓰ ꓕꓱ ꓡꓱ ꓐꓯ ꓖꓶ ꓡ꓿ ꓖꓳ ꓡꓱ ꓠꓬꓲ ꓟꓲ ꓠꓯ ꓡꓳꓹ ꓬꓰ ꓗꓪ ꓛꓲ ꓦ ꓡꓱ ꓢꓴˍ ꓐꓰ ꓟꓽ ꓦ ꓡꓱ ꓢꓴ ꓮꓽ ꓙꓵ ꓡꓱꓸꓼ ꓠꓬ ꓕꓲ ꓡꓰꓹꓼ ꓓꓻˍ ꓥꓳ꓿ ꓟꓳꓸ ꓖꓶ ꓓꓴ ꓕꓳ ꓶ ꓗꓪ ꓐꓯˍ ꓟ ꓡꓰ ꓐꓰ 22 ꓕꓱ 11 ꓝꓲ ꓗꓪ ꓙꓲˍ ꓟ ꓬꓰ ꓢꓴ ꓔꓯ ꓠꓬ ꓙꓲˍ ꓟ ꓬꓰ ꓔꓬ ꓝꓲ ꓢꓰꓽ꓾ ꓥꓶˍ ꓟ ꓬꓰ ꓢꓴ ꓔꓯ ꓠꓬ ꓥꓶˍ ꓟ ꓬꓰ ꓔꓬ ꓝꓲ ꓢꓰꓽ꓿ ꓬꓲ ꓟꓶꓽ ꓗꓪ ꓛꓴ ꓠꓹ ꓟ ꓕꓲ ꓟꓬꓸ ꓕꓲ ꓟꓬꓸ ꓧꓶꓽˍ ꓥꓳ ꓐꓰ ꓐꓯˍ ꓡꓳ꓿ ꓟ-ꓕꓲ 25 ꓕꓱ 1 ꓝꓲꓸ ꓗꓪ ꓐꓰ ꓡꓳꓸ ꓠꓬꓹ ꓕꓯ ꓡꓳꓹ ꓬꓰˍ ꓟ ꓦꓬꓼ ꓠꓬꓲ ꓗꓪ ꓠꓬ ꓮ ꓣꓳˍ ꓐꓰ ꓮꓸ ꓛꓲ ꓕꓯ ꓐꓱˍ ꓟ ꓡꓰ ꓐꓰ ꓫꓪ ꓐꓰ ꓫꓱꓸ ꓢꓶꓽ ꓕꓯ ꓐꓱ ꓡ ꓥꓳ ꓐꓰ ꓬꓰ-ꓢꓴ ꓟꓸ ꓔ ꓟ ꓔꓯ ꓥꓳꓽ ꓗꓪ ꓐꓰ ꓟꓴꓽ ꓗꓪ ꓗꓴꓷꓼ ꓗꓪ ꓠꓽ ꓪꓴꓸ ꓡꓰ ꓗ ꓡ ꓟ ꓪꓴꓸ ꓡꓰ ꓠꓬꓲ ꓡꓳꓹ ꓬꓰ ꓗꓪ ꓛꓲ ꓫꓱꓸ ꓢꓶꓽˍ ꓟꓲ ꓙꓳˍ ꓥꓳ꓾ ꓫꓪˍ ꓟꓲ ꓙꓳˍ ꓥꓳ꓿ ꓖꓳ ꓡꓱ ꓠꓬꓲ ꓣꓳꓽ ꓠꓬ ꓮ ꓡꓲ ꓕꓲ ꓣꓳ ꓥ ꓟꓲ ꓪꓴ-ꓢ ꓠꓯꓸꓼ ꓗꓪ ꓙꓲˍ ꓟ ꓪꓴ-ꓢ ꓤ ꓠꓱ ꓬꓰ ꓡꓯ꓿ ꓮ ꓡꓲ ꓗꓪ ꓛꓲ ꓥ ꓟꓲ ꓶꓼ ꓤ ꓟꓵꓽ ꓗꓪ ꓛꓲ ꓥ ꓟꓲ ꓫꓪ ꓟ ꓠꓬ ꓫꓱꓸ ꓢꓶꓽ ꓠꓬ ꓕꓽ ꓒꓳꓹ ꓬꓲ ꓝꓲ꓿ ꓮ ꓡꓲ ꓥ ꓟꓲ ꓫꓪ ꓠꓬ ꓫꓪ ꓪꓴ-ꓢ ꓤ ꓠꓱ ꓠꓬ ꓪꓴ-ꓢ ꓤ ꓠꓱ ꓦꓰꓼ ꓖꓴ ꓗꓪ ꓬꓲ ꓜꓲ ꓐꓰ ꓦꓰꓼ ꓐꓯˍ ꓟ ꓬꓲ ꓟꓸ ꓟꓲꓽ ꓥ꓿ ꓢ ꓘꓶꓽ ꓕꓲ ꓘꓶꓽ ꓟꓴꓽ ꓗꓪ ꓗꓴꓷꓼ ꓔꓯ ꓥꓳꓽ ꓢ ꓟ ꓕꓲ ꓟ ꓠꓬ ꓪꓴꓽ ꓒꓲ ꓫꓵꓸ ꓟꓸ ꓟꓲꓽ ꓟꓸ ꓖꓶ ꓡ ꓐꓷ꓿ ꓟ-ꓕꓲ 13 ꓕꓱ 31 ꓝꓲ ꓠꓯꓸꓼ ꓗꓪ ꓪꓴꓽ ꓒꓲ ꓫꓵꓸ ꓠꓬ ꓕꓲ ꓠꓶꓸ ꓟꓳꓻ ꓟꓽ ꓟꓵˍ ꓜꓽ ꓫꓵꓸ ꓡꓳ ꓫꓵꓸ ꓮꓽ ꓙꓵ ꓟ ꓠꓯꓸ ꓗꓪ ꓣꓳˍ ꓟ ꓪꓴꓽ ꓒꓲ ꓫꓵꓸ ꓥ ꓡꓳ꓿ ꓖꓳ ꓡꓱ ꓥ ꓟꓲ ꓔꓶ ꓗꓷ ꓫꓵꓸ ꓗꓷ ꓠꓬ ꓪꓴꓽ ꓡ ꓟꓴ ꓡ ꓢꓲ ꓠꓲ ꓠꓬꓹ ꓥꓪꓽ ꓓꓻ ꓗꓪ ꓛꓲ ꓢꓲꓹ ꓜꓲˍ ꓡꓰ ꓐꓰ ꓟꓴ ꓡ ꓥ ꓕꓱ ꓡꓱ ꓐꓯˍ꓿ ꓖꓳ ꓟ ꓠꓬ ꓮꓸ ꓫꓵ ꓥ ꓐꓯ ꓕꓯ ꓟ-ꓕꓲ 28 ꓕꓱ 19 ꓝꓲꓸ 20 ꓝꓲꓸ ꓗꓪ ꓙꓲ-ꓢꓴ ꓬꓲ ꓗꓴꓷꓼ ꓶꓼ ꓓꓳ ꓫꓱꓹ ꓓꓳ ꓟꓴꓽ ꓗꓪ ꓗꓴꓷꓼ ꓟꓸ ꓟꓲ ꓢꓯꓼ ꓟꓬ ꓝꓸ ꓟ ꓐꓯ ꓘꓶꓽ ꓕꓱ ꓟ ꓠꓬ ꓟꓵꓽ ꓕꓯ ꓗꓳꓹ ꓕꓯ ꓛꓲ ꓢꓲ ꓠꓲ ꓕꓲ ꓟꓲ ꓠꓯ ꓡꓱꓸꓼ ꓗꓪ ꓶꓼ ꓓꓳ ꓫꓱꓹ ꓓꓳ ꓚ ꓛꓲ ꓬꓰˍ ꓟ ꓥ ꓡꓳ꓿ ꓓ-ꓠꓲ-ꓡꓲ 2 ꓕꓱ 44 ꓝꓲꓸ ꓠꓯꓸꓼ ꓗꓪ ꓡꓳꓸ ꓠꓬ ꓕꓯ ꓠꓱ-ꓐꓴ-ꓘꓹ-ꓠꓲ-ꓤ ꓟꓳꓻˍ ꓟ ꓦ ꓐꓬꓱꓽ ꓗꓪ ꓪꓴꓸ ꓓꓵ ꓠꓬ ꓫꓵꓻ꓾ ꓳ' ꓟꓶꓽ ꓠꓬ ꓒꓴ꓾ ꓦꓲ ꓛꓵꓽ ꓠꓬ ꓙꓵꓽ꓾ ꓐꓷꓽ ꓢꓰꓻ ꓠꓬ ꓧꓳ꓾ ꓖꓳ ꓟ ꓕꓯꓽ ꓢꓲ ꓗꓪ ꓚꓪ ꓛꓲ ꓗꓪ ꓠꓬ ꓠꓱꓸ ꓠꓱ ꓠꓴ ꓐꓰ ꓧꓳ ꓫꓳꓽ ꓔ ꓟ ꓥ ꓪ ꓙꓳ꓿ ꓗꓴꓷꓼ ꓙꓲꓽ ꓪꓽ ꓪꓴꓸ ꓡꓰ ꓔ꓿ ꓪꓴꓸ ꓡꓰ ꓥ ꓟꓲ ꓪꓴꓸ ꓟ ꓓꓯꓽ ꓢꓲ ꓗꓪ ꓪꓽ ꓠꓬꓲˍ ꓟ ꓕꓲ ꓟ ꓟꓳꓻ ꓡ ꓟ ꓠꓬ ཚོ་ཛ་ལ་ꓒꓯꓹ ꓡꓰ ꓟꓽ ꓜꓰꓼ ꓦ ꓟ ꓮꓸ ꓛꓲ ꓓꓽ ꓟ ཚོ་ꓐꓬꓱꓽ ꓖꓳ ꓟ ꓔꓯ ꓔꓲꓸ ꓧꓶꓽ ꓡꓰ ꓢꓲ ꓠꓲ ꓕꓱ ꓡꓱ ꓐꓰ ꓮꓸ ꓟ ꓠꓯ ꓕꓲ ꓠꓬꓲ ꓗꓸ ꓠꓯꓸ ꓕꓲ ꓠꓬꓲ ꓪꓴꓽ ꓡ ꓢꓲ ꓕꓲ ꓟꓲ ꓛꓬ ꓐꓲ ꓡꓰꓳ ꓙꓳ꓿ ཚོ་ꓐꓬꓱꓽ ꓖꓳ ꓟ ꓠꓯ ꓧꓶꓽ ꓡꓰꓳ ꓙꓳ꓿ ꓐꓯ ꓠꓲꓹ ꓫꓵˍ ꓟ ꓕꓱ ꓟ ꓠꓬ ꓶꓼ ꓓꓳ ꓫꓱꓹ ꓓꓳ ꓟꓴꓽ ꓗꓪ ꓗꓴꓷꓼ ꓟꓸ ꓟꓲ ꓪꓴ-ꓢ ꓠꓲꓹ ꓡꓶꓽ ꓢꓯꓼ ꓟꓬ ꓝꓸ ꓟ ꓐꓯ ꓘꓶ ꓕꓱ ꓟ ꓠꓬ ꓕꓲ ꓟꓲ ꓠꓯ ꓡꓱꓸꓼ ꓗꓪ ꓮꓸ ꓛꓲ ꓪꓴꓽˍ ꓡꓰ ꓪꓴꓽ ꓖꓰ ꓓꓴ ꓚ ꓛꓲ ꓓꓴ ꓥ ꓪ꓿ ꓖꓳ ꓠꓬꓲ ꓪꓴꓽ ꓒꓲ ꓫꓵꓸ ꓠꓬ ꓕꓲ ꓠꓶꓸ ꓗꓹ ꓥ ꓟꓲ ꓪꓴꓽ ꓡ ꓟ ꓡꓰ ꓐꓰ ꓪꓴ-ꓢ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓠꓬ ꓠꓴ ꓘꓳ ꓣꓴ ꓟꓽ ꓘꓳ ꓣꓴ ꓡꓰ ꓠꓲ ꓮꓽ ꓙꓵ ꓡꓱꓸꓼ ꓠꓬ ꓕꓲ ꓟꓲ ꓛꓬ ꓗꓪ ꓐꓲ ꓡ ꓓꓴ ꓥ꓾ ꓐꓲ ꓡꓰ ꓓꓴ ꓥ ꓐꓯˍ ꓟ ꓬꓲ ꓔꓯ ꓐꓬꓱꓽ ꓥ ꓐꓷ꓿ ꓡꓲ ꓘꓶꓽ ꓕꓲ ꓘꓶꓽ ꓟꓴꓽ ꓗꓪ ꓗꓴꓷꓼ ꓔꓯ ꓥꓳ꓿ ꓕꓱ ꓗꓪ ꓟ-ꓕꓲ 13 ꓕꓱ 33 ꓝꓲꓸ ꓗꓪ ꓡꓳꓸ ꓠꓬ ꓕꓯ ꓤ ꓟꓶ ꓤ ꓕꓲ ꓣꓳ ꓡꓰ ꓙꓵꓽ ꓧꓶꓽ ꓟ ꓣꓴ ꓢꓲ ꓠꓲ ꓫꓪ ꓟ ꓔꓯ ꓕꓱ ꓡꓱ ꓑꓵꓹ ꓢꓲ ꓠꓲ ꓫꓪ ꓧꓶꓽ ꓢ ꓡꓳ ꓗꓪ ꓑꓵꓹ ꓢꓲ ꓠꓲ ꓕꓱ ꓡꓱ ꓑꓵꓹ ꓕꓱ ꓡꓱ ꓑꓵꓹ ꓢꓲ ꓠꓲ ꓕꓱ ꓪꓴꓻ ꓪꓴꓽ ꓡ ꓝꓲˍ ꓥ ꓐꓯˍ꓿ ꓤ ꓟꓶ ꓤ ꓠꓬ ꓑꓸ ꓑꓸ ꓫꓬꓹ ꓢꓴ ꓤ ꓪꓴꓽ ꓡꓳ ꓪꓴꓽ ꓫꓬꓹ ꓢꓴ ꓑꓸ ꓑꓸ ꓑꓵꓹ ꓢꓴ ꓥ ꓪ꓿ ꓖꓳ ꓟ ꓠꓲ ꓪꓴꓽ ꓡ ꓠꓹ ꓟ ꓒꓴꓽ ꓡ ꓠꓹ ꓟ ꓐꓱ ꓟ ꓫꓪ ꓔꓯ ꓙꓵꓽ ꓧꓶꓽ ꓫꓳꓽ ꓢꓲ ꓠꓲ ꓑꓵꓽ ꓔ ꓥ ꓟ ꓔꓯ ꓥꓳꓽ ꓟꓸ ꓖꓶ ꓡ꓿ ꓟꓴꓽ ꓗꓪ ꓗꓴꓷꓼ ꓠꓬ ꓪꓴꓸ ꓡꓰ ꓔ ꓥ ꓙꓳ꓿ ꓟꓴꓽ ꓗꓪ ꓗꓴꓷꓼ ꓪꓴꓸ ꓡꓰ ꓔ ꓐꓯ ꓕꓽ ꓠꓽ ꓠꓲ ཚོ་ཛ་ꓠꓲꓹ ꓟ ꓠꓯꓸꓼ ꓗꓪ ꓪꓴ-ꓢ ꓐꓯ ꓘꓶꓽ ꓫꓳꓹ ꓡꓰ ꓠꓹ ꓟ ꓪꓴ-ꓢ ꓬꓲ ꓚꓳ ꓑꓸ ꓣꓱꓽ ꓙ ꓢꓴ ꓤ ꓟꓶ ꓤ ꓑꓸ ꓑꓸ ꓫꓬꓹ ꓖꓶˍ ꓟ ꓡꓰ ꓐꓰ ꓪꓴ-ꓢ ꓟꓲꓽ ꓣꓱꓽ ꓢꓴ ꓪꓴ-ꓢ ꓚꓳ ꓑꓸ ꓐꓴ ꓡꓰ ꓪꓴ-ꓢ ꓐꓯ ꓘꓶꓽ ꓦ ꓜꓽ ꓓꓴ ꓟꓸ ꓩꓴ ꓡ ꓟ ꓗꓪ ꓐꓰ ꓢꓲ ꓕꓱ ꓡꓱ ꓐꓰ ꓫꓳꓹ ꓡꓰ ꓕꓽ ꓡ ꓞꓳ ꓬꓲ ꓫꓱꓹ ꓐꓰ ꓫꓳꓹ ꓡꓰ ꓕꓽ ꓠꓬ ꓫꓪ ꓟ ꓪꓴꓽ ꓡ ꓒꓴꓽ ꓡ ꓟ ꓡꓰ ꓐꓰ ꓠꓬꓲꓸ ꓟꓲ ꓦ ꓡꓱˍ ꓟ ꓙ ꓖꓴ ꓗꓪ ꓥ ꓟꓲ ꓪꓴ-ꓢ ꓠꓲꓹ ꓡꓶꓽ ꓠꓯꓸꓼ ꓗꓪ ꓕꓱ ꓡꓱ ꓐꓰ ꓪꓴꓽ ꓓꓯ ꓡ ꓠꓹ ꓟ ꓠꓬ ꓣꓱꓽ ꓙ ꓢꓴ ꓡꓰ ꓟꓸ ꓟ ꓗꓪ ꓐꓰ ꓫꓪ ꓧꓶꓽ ꓢ ꓡꓳ ꓗꓪ ꓙꓵꓽ ꓧꓶꓽ ꓫꓳꓹ ꓢꓲ ꓒꓴꓽ ꓡ ꓟ ꓡꓰ ꓐꓰ ꓪꓴ-ꓢ ꓐꓯ ꓘꓶꓽ ꓕꓱ ꓟ ꓪꓴ-ꓢ ꓐꓯ ꓘꓶꓽ ꓟꓸ ꓢꓴ ꓐꓴ ꓡꓰ ꓟꓸ ꓩꓴ ꓡ ꓕꓯ ꓠ ꓠꓹ ꓕꓯ ꓦ ꓗꓪ ꓪꓴꓽ ꓡ ꓟꓴ ꓡ ꓟ ꓬꓲ ꓔꓯ ꓓꓴ ꓔꓲ ꓥ ꓪ꓿ ꓥ ꓪ꓿ ꓥꓪꓽ ꓟ ꓕꓲ ꓟ ꓟꓴꓽ ꓗꓪ ꓗꓴꓷꓼ ꓔꓯ ꓥꓳ ꓥꓪꓽ ꓟ ꓕꓲ ꓟ ꓠꓬ ꓡꓳꓸ ꓒꓴ ꓡꓳꓸ ꓢꓶꓽˍ ꓡꓰ ꓐꓰ ꓗꓹ ꓥ ꓐꓯˍ꓿ ꓟ-ꓕꓲ 13 ꓕꓱ 46 ꓝꓲꓸ ꓠꓯꓸꓼ ꓗꓪ ꓦ ꓟꓲ ꓕꓲ ꓛꓬ ꓗꓪ ꓠꓬ ꓡꓳꓸ ꓒꓴ ꓡꓳꓸ ꓢꓶꓽ ꓙꓳˍ ꓟ ꓢꓷꓸ ꓔ ꓥ ꓙꓳ꓿ ꓖꓳ ꓡꓱ ꓠꓬꓲ ꓬꓲ ꓙꓳˍ ꓟ ꓙꓵꓽ ꓪꓴꓽ ꓗꓷ ꓢꓲ ꓠꓲ ꓦ ꓟꓲ ꓖꓳ ꓕꓲ ꓡꓯꓼ ꓔꓯ ꓪꓴꓻ ꓠꓹ ꓟ ꓓꓵꓽ ꓙꓽˍ ꓥ ꓐꓰ ꓐꓯꓳ꓿ ꓖꓳ ꓟ ꓠꓬ ꓔꓯ ꓥꓳꓽ ꓥ ꓢꓲ ꓠꓲ ꓦ ꓟꓲ ꓖꓳ ꓟ ꓬꓲ ꓘꓴꓽ ꓠꓯꓸꓼ ꓗꓪ ꓟꓲ ꓠꓯ ꓞꓳ ꓤ ꓠꓯꓸꓼ ꓗꓪ ꓡꓳꓸ ꓒꓴ ꓡꓳꓸ ꓢꓶꓽ ꓠꓬ ꓢꓯꓼ ꓟꓬ꓾ ꓢꓯꓼ ꓟꓬ ꓠꓬ ꓡꓳꓸ ꓒꓴ ꓡꓳꓸ ꓢꓶꓽ ꓥ ꓢꓲ ꓬꓰ-ꓢꓴ ꓙꓲ-ꓢꓴ ꓠꓬ ꓬꓲ ꓙꓳˍ ꓟ ꓮꓽ ꓙꓵ ꓪꓴꓽ ꓗꓷ ꓢꓲ ꓠꓲ ꓦ ꓟꓲ ꓖꓳ ꓕꓲ ꓡꓯꓼ ꓔꓯ ꓪꓴꓻ ꓠꓹ ꓟ ꓬꓳ-ꓦ 19 ꓕꓱ 30 ꓝꓲꓸ ꓗꓪ ꓡꓳꓸ ꓠꓬ ꓕꓯ ꓡꓯꓼ ꓐꓳ ꓔꓶꓸ ꓓꓴ ꓗꓪ ꓬꓲ ꓚꓲꓸ ꓛꓬ ꓫꓵꓽ ꓧꓳꓹ ꓗꓷ ꓢꓯꓼ ꓟꓬ ꓞꓷꓹ ꓗꓷ ꓢꓲ ꓬꓲ ꓘꓴ ꓜꓲ ꓞꓳ ꓔꓶ ꓠꓹ ꓟ ꓟꓴꓽ ꓗꓪ ꓗꓴꓷꓼ ꓪꓴ-ꓢ ꓤ ꓠꓱ ꓒꓬꓱꓼ ꓡ ꓠꓹ ꓟ ꓬꓲ ꓢꓯꓼ ꓟꓬ ꓬꓲ ꓫꓵꓽ ꓧꓳꓹ ꓗꓷ ꓢꓲ ꓖꓶ ꓗꓷ ꓟ ꓬꓲ ꓔꓯ ꓐꓬꓱꓽ ꓟ ꓠꓬ ꓡꓳꓸ ꓒꓴ ꓡꓳꓸ ꓢꓶꓽ ꓕꓯꓽ ꓢꓲ ꓒꓴ ꓞꓳ ꓤ ꓢꓯꓼ ꓟꓬ ꓕꓲ ꓟ ꓠꓬ ꓮ ꓡꓲ ꓔꓳꓸ ꓫꓵꓽ ꓢꓯꓼ ꓟꓬ ꓞꓳ ꓤ ꓢꓯꓼ ꓟꓬ ꓕꓲ ꓟ ꓠꓬ ꓪꓴ-ꓢ ꓒꓬꓱꓽ ꓔꓯ ꓔꓯ ꓤꓲ ꓚꓰꓼ ꓔ꓾ ꓪꓴ-ꓢ ꓡꓰ ꓢꓯꓼ ꓦ ꓧꓳꓽ ꓔ꓾ ꓬꓰ-ꓢꓴ ꓬꓲ ꓢꓯꓼ ꓟꓬ ꓑ ꓗꓪ ꓛꓲ ꓒꓵꓽˍ ꓟ ꓞꓳ ꓤ ꓥ ꓟ ꓑꓶꓸ ꓓꓴ ꓡꓳꓸ ꓒꓴ ꓡꓳꓸ ꓢꓶꓽ ꓔꓯ ꓔꓯꓸ ꓟ ꓠꓬ ꓞꓳ ꓤ ꓢꓯꓼ ꓟꓬ ꓕꓱ ꓟ ꓚꓬꓴ ꓟꓶ ꓠꓹ ꓟ ꓬꓰ-ꓢꓴ ꓠꓬ ꓡꓯꓼ ꓐꓳ ꓔꓶꓸ ꓓꓴ ꓗꓪ ꓬꓲ ꓢꓯꓼ ꓟꓬ ꓞꓷꓹ ꓗꓷ ꓟ ꓔꓯ ꓖꓴ ꓔꓬ ꓥꓳ꓿ ꓟꓴꓽ ꓗꓪ ꓗꓴꓷꓼ ꓔꓯ ꓥꓳ ꓛꓳꓽ ꓟ ꓕꓲ ꓟ ꓬꓲ ꓡꓴꓽ ꓐꓱ ꓗꓪ ꓓꓳꓽ ꓔ ꓟ ꓥꓪꓸ ꓑꓱꓸ ꓡꓰ ꓐꓰ ꓗꓹ ꓡꓳ ꓐꓰ ꓟ-ꓕꓲ 13 ꓕꓱ 47 ꓝꓲꓸ ꓗꓪ ꓐꓳ ꓔ ꓡꓳ꓿ ꓥꓪꓸ ꓑꓱꓸ ꓐꓯˍ ꓟ ꓠꓬ ꓣꓳꓽ ꓠꓬ ꓮꓽ ꓘꓶꓸ ꓟꓽ ꓢꓰꓼ ꓝꓳ꓿ ꓖꓳ ꓡꓱ ꓥ ꓟꓲ ꓬꓲ ꓡꓴꓽ ꓐꓱ ꓗꓪ ꓠꓬ ꓥꓪꓸ ꓟ ꓥꓪꓸ ꓑꓱꓸ ꓟ ꓠꓬ ꓚꓪ ꓟꓲ ꓬꓲ ꓕꓷꓹ ꓛꓲ ꓫꓵꓻ ꓠ ꓕꓱ ꓡꓱ ꓚ ꓤꓲ ꓕꓱ ꓡꓱ ꓮ ꓙ ꓙ ꓐꓱ ꓕꓴꓽ ꓡꓰ ꓕꓴꓽ ꓕꓱ ꓡꓱ ꓕꓴꓽ ꓪꓴ ꓡ ꓢꓲ ꓠꓲ ꓕꓱ ꓡꓱ ꓕꓴꓽ ꓪꓴ ꓡ ꓢꓲ ꓠꓲ ꓕꓱ ꓡꓱ ꓪꓴꓸ ꓗꓪ ꓥꓪꓸ ꓟ ꓕꓲ ꓖ ꓚꓳꓹ ꓜꓲꓼ ꓡ ꓕꓽ ꓠꓽ ꓠꓲ ꓥꓪꓸ ꓠꓲ ꓐꓯ ꓡꓰ ꓐꓯ ꓖꓴ ꓟꓽ ꓓ ꓙꓳˍ ꓓꓴ ꓟ ꓣꓳ ꓖꓶ ꓟꓳꓻ ꓓꓴ ꓟ ꓥꓳ ꓬꓲ ꓐꓬꓱꓽ ꓗꓪ ꓖꓳ ꓟ ꓡꓰ ꓐꓰ ꓗꓹ ꓥ ꓙꓳ꓿ ꓶꓼ ꓓꓳ ꓫꓱꓹ ꓓꓳ ꓕꓱ ꓟ ꓠꓬ ꓟꓲ ꓠꓯ ꓕꓲ ꓢꓶꓽ ꓡꓱꓸꓼ ꓔꓯ ꓥꓪꓸ ꓑꓱꓸ ꓕꓴꓽ ꓡꓰ ꓕꓴꓽ ꓶꓼ ꓓꓳ ꓫꓱꓹ ꓓꓳ ꓟ ꓠꓬ ꓕꓱ ꓡꓱ ꓕꓴꓽ ꓦ ꓥ ꓙꓳ꓿ ꓕꓱ ꓡꓱ ꓕꓴꓽ ꓦ ꓥ ꓟꓲ ꓬꓲ ꓟꓶꓽ ꓗꓪ ꓜ ꓜ ꓜ ꓜ ꓟꓲ ꓠꓯ ꓡꓳꓹ ꓬꓰˍ ꓟ ꓦꓬꓼ ꓠꓬꓲ ꓗꓪ ꓠꓬ ꓕ ꓑꓳꓸ ꓕ ꓑꓳꓸ ꓖꓳ ꓜꓲꓼ ꓡ ꓢꓲ ꓠꓲ ꓬꓲ ꓐꓽ ꓢꓲ ꓗꓪ ꓖꓳ ꓛꓲ ꓡ ꓪ꓿ ꓖꓳ ꓕꓯ ꓠꓬ ꓙꓲˍ ꓟ ꓥꓪꓸ ꓔꓯ ꓠꓬ ꓡꓳ ꓗꓪ ꓗꓷ꓾ ꓟꓽ ꓙꓲˍ ꓟ ꓥꓪꓸ ꓔꓯ ꓠꓬ ꓡꓳ ꓩꓴ ꓗꓷ ꓥ ꓐꓰ ꓐꓳ ꓔ ꓡꓳ꓿ ꓖꓳ ꓟ ꓡꓰ ꓐꓰ ꓟꓲ ꓠꓯ ꓡꓳꓹ ꓬꓰˍ ꓟ ꓦꓬꓼ ꓠꓬꓲ ꓗꓪ ꓡ ꓞꓳ ꓔꓯ ꓥ ꓟꓲ ꓐꓱ ꓡ ꓠꓬꓲꓸ ꓟꓲ ꓡ ꓞꓳ ꓐꓱ ꓡ ꓐꓯˍ ꓟ ꓠꓬ ꓟꓽ ꓓ ꓐꓱˍ ꓟ ꓠꓬ ꓠꓬꓲꓽ ꓘꓶꓽ ꓙꓳˍ ꓥ꓿ ꓬꓰ-ꓢꓴ ꓔꓯ ꓙꓵꓻ ꓢꓴˍ ꓐꓰ ꓬꓰ-ꓢꓴ ꓔꓯ ꓟꓽ ꓙꓵꓻ ꓢꓴ ꓕꓲ ꓒꓴꓸ ꓐꓱ ꓡ꓿ ꓖꓳ ꓡꓱ ꓥ ꓟꓲ ꓬꓰ-ꓢꓴ ꓔꓯ ꓙꓵꓻ ꓢꓴ ꓗꓳꓸ ꓡꓳ ꓗꓪ ꓥ ꓟꓲ ꓤ ꓟꓶ ꓡꓯ ꓟꓯꓻ ꓡꓯ ꓟꓽ ꓗꓳꓸ ꓡꓳ ꓗꓪ ꓥ ꓟꓲ ꓟ-ꓕꓲ 25 ꓕꓱ ꓠꓯꓸꓼ ꓗꓪ ꓡꓳꓸ ꓠꓬ ꓕꓯ ꓥꓪꓽ ꓣꓳ ꓟ ꓞꓳ ꓙꓲꓽ ꓥꓪꓽ ꓣꓳ ꓟ ꓞꓳ ꓕꓲ ꓕꓱ ꓡꓱ ꓔ꓿ ꓧꓪꓸ ꓛꓲꓽ ꓗꓴꓸ ꓢꓴ ꓠꓲꓹ ꓡꓶꓸ ꓗꓴꓸ ꓢꓴ ꓪꓴ-ꓢ ꓐꓯ ꓘꓶꓽ ꓮ ꓡꓲ ꓐꓯ ꓖꓳ ꓡꓱ ꓠꓲꓹ ꓟ ꓞꓰꓸ ꓞꓰꓸ ꓓꓵꓽ ꓙꓽ ꓢꓲ ꓠꓲ ꓓꓵꓽ ꓙꓽ ꓒꓳꓹ ꓬꓲꓼ ꓡ ꓗꓴˍ ꓟ ꓠꓬ ꓕꓲˍ ꓟ ꓟꓯꓸ ꓡꓰ ꓟ ꓥꓪꓽ ꓣꓳ ꓒꓬꓱꓼ ꓡꓺꓳ꓿ ꓚꓬ ꓡꓰ ꓟꓽ ꓚ ꓮꓽ ꓜꓽ ꓢꓲ ꓬꓲꓼ ꓓꓴ ꓥ꓾ ꓬꓲꓼ ꓔ ꓗꓹ ꓢꓲ ꓠꓬꓲ ꓢꓲꓽ ꓓꓴ ꓥ꓾ ꓮꓽ ꓜꓽ ꓢꓲ ꓙꓽ ꓖꓶ ꓓꓴ ꓥ ꓐꓯ ꓢꓲ ꓦ ꓦ ꓓꓽ ꓔ ꓟ ꓠꓬ ꓞꓳ ꓙꓲꓽ ꓥꓪꓽ ꓣꓳ ꓟꓽ ꓕꓲˍ ꓟ ꓥꓪꓽ ꓣꓳ ꓐꓱ ꓓꓳ ꓡ꓿ ꓦ ꓡꓱ ꓢꓴ ꓗꓳ ꓡꓳ ꓗꓪˍ ꓟꓲ ꓕꓲ ꓢꓴ ꓥꓪꓽ ꓣꓳ ꓟꓽ ꓕꓲ ꓢꓴ ꓥꓪꓽ ꓣꓳ ꓐꓱ ꓓꓳ ꓡ꓿ ꓕꓱ ꓡꓱ ꓔ ꓟ ꓑꓶꓸ ꓓꓴ ꓟꓲ ꓠꓯ ꓡꓳꓹ ꓬꓰˍ ꓟ ꓦꓬꓼ ꓠꓬꓲ ꓗꓪ ꓥꓪ ꓑꓱꓸ ꓡꓰ ꓕꓱ ꓡꓱ ꓶꓼ ꓓꓳ ꓫꓱꓹ ꓓꓳ ꓔꓯ ꓘꓳ ꓣꓴ ꓟꓶ ꓡꓰ ꓢꓴ ꓐꓴ ꓗꓳ ꓡꓳ ꓗꓪ ꓥ ꓟꓲ ꓐꓱ ꓢꓲ ꓠꓲ ꓞꓳ ꓕꓲ ꓥ ꓡ꓾ ꓞꓳ ꓙꓲꓽ ꓥ ꓡ꓾ ꓙꓽ ꓖꓶˍ ꓡ꓾ ꓟꓽ ꓙꓽ ꓖꓶˍ ꓡ꓾ ꓠꓲꓹ ꓟ ꓡꓶꓸˍ ꓡ꓾ ꓟꓽ ꓡꓶꓸˍ ꓡ ꓐꓯˍ ꓟ ꓬꓲ ꓟꓸ ꓟꓲꓽ ꓗꓪ ꓐꓰ ꓕꓱ ꓡꓱ ꓐꓱ ꓡ ꓓꓴ ꓣꓳ ꓫꓬꓹ ꓐꓷ꓿ ꓟꓴꓽ ꓗꓪ ꓗꓴꓷꓼ ꓔꓯ ꓥꓳ ꓫꓵꓽ ꓟ ꓕꓲ ꓟ꓾ ꓫꓵꓽ ꓟ ꓕꓲ ꓟ ꓠꓬ ꓪ ꓔꓲ ꓤ ꓟꓶ ꓚꓱꓹ ꓑꓮꓲ ꓡꓰ ꓐꓰ ꓗꓹ ꓥ ꓐꓯˍ ꓥ꓿ ꓟ-ꓕꓲ 22 ꓕꓱ 1 ꓝꓲꓸ ꓗꓪ ꓐꓰ ꓡꓳꓸ ꓠꓬ ꓕꓯ ꓖꓳ ꓡꓱ ꓔ ꓐꓷ꓿ ꓪ ꓔꓲ ꓤ ꓟꓶ ꓚꓱꓹ ꓑꓮꓲ ꓕꓱ ꓟ ꓠꓯꓸꓼ ꓗꓪ ꓠꓬ ꓬꓲ ꓪꓴꓸ ꓘꓴ ꓔ ꓢꓴ ꓔꓯ ꓠꓬ ꓦ ꓟꓬ ꓙꓰꓳ ꓙꓳ꓾ ꓶꓻ ꓡꓯꓼ ꓬꓰ ꓙꓰꓳ ꓙꓳ꓾ ꓮꓸ ꓠꓬꓲꓽ ꓥꓪꓽ ꓝꓱ ꓪꓴ ꓔ ꓙꓳ꓾ ꓠꓬꓲ ꓫꓵꓽ ꓙꓳ꓾ ꓖꓳ ꓫꓵꓽ ꓙꓳ ꓐꓯ ꓢꓲ ꓠꓲ ꓪ ꓔꓲ ꓠꓲ ꓑꓮꓲ ꓙꓽ ꓖꓶ ꓖꓳ ꓡꓱ ꓐꓯ ꓥ ꓟꓲ ꓟꓽ ꓡ ꓙꓳ꓿ ꓟꓽ ꓡ ꓟ ꓑꓶꓸ ꓓꓴ ꓪ ꓔꓲ ꓠꓬ ꓖꓳ ꓕꓲ ꓣꓳ ꓟ ꓔꓯ ꓠꓽ ꓩꓴ ꓢꓲ ꓠꓲ ꓦ ꓟꓲ ꓦ ꓐꓽ ꓛꓲ ꓐꓬ ꓡꓯꓼ ꓐꓬ ꓠꓬ ꓛꓱꓽ ꓛꓲ ꓫꓳꓸ ꓮꓽ ꓙꓵ ꓔꓯ ꓮꓸ ꓫꓵ ꓔꓳꓹ ꓜꓳꓽ ꓠꓬ ꓖꓳ ꓫꓵꓽ ꓘꓴ ꓜꓲꓼ ꓡꓯ꓿ ꓖꓳ ꓡꓱ ꓢꓲ ꓥꓪ ꓑꓮꓲ ꓗꓪ ꓗꓴ ꓖꓴ ꓐꓲ ꓡꓰ ꓗꓪ ꓛꓲ ꓘꓴ ꓜꓲꓼ ꓡꓯ ꓐꓯˍ꓿ ꓳꓸ ꓟ ꓠꓬ ꓬꓲ ꓪꓴꓸ ꓘꓴ ꓔ ꓢꓴ ꓠꓬ ꓬꓲ-ꓢꓷ-ꓡꓰ ꓡ ꓞꓳ ꓔꓯ ꓔꓯꓺ ꓔꓬ ꓓꓴ ꓟ ꓥ ꓪ꓿ ꓖꓳ ꓡꓱ ꓥ ꓟꓲ ꓗꓸ ꓠꓯꓸ ꓘꓴ ꓔ ꓢꓴ ꓠꓬ ꓣꓱꓽ ꓛꓰ ꓦꓬꓼ ꓠꓬꓲ ꓗꓪ ꓐꓶꓽ ꓞꓳ ꓐꓴ ꓮꓽ ꓙꓵ ꓢꓴ ꓔꓯ ꓠꓬ ꓞꓳ ꓒꓴ ꓞꓳ ꓠꓯ ꓟꓽ ꓐꓯ ꓮꓽ ꓙꓵ ꓢꓴ ꓔꓯ ꓘꓴ ꓜꓲꓼ ꓡ ꓟ ꓦꓬꓼ ꓠꓬꓲ ꓥ ꓡꓳ꓿ ꓖꓳ ꓡꓱ ꓜꓲꓼ ꓡ ꓕꓯ ꓮꓽ ꓙꓵ ꓡꓱꓸꓼ ꓠꓬ ꓑꓮꓲ ꓘꓴˍ ꓟ ꓶꓼ ꓓꓳ ꓫꓱꓹ ꓓꓳ ꓢꓯꓼ ꓗꓪ ꓐꓰ ꓪꓴ-ꓢ ꓤ ꓠꓱ ꓬꓰ ꓡꓯ ꓟꓴꓽ ꓗꓪ ꓗꓴꓷꓼ ꓗꓪ ꓙꓰ ꓡꓯ ꓐꓰ ꓘꓴˍ ꓟ ꓢꓯꓼ ꓑ ꓙꓽ ꓢꓲ ꓡ ꓔꓬ ꓢꓴ ꓐꓴ ꓥ ꓡꓳ꓿ ꓡ ꓔꓬ ꓕꓯ ꓗꓴ ꓖꓴ ꓠꓯꓸꓼ ꓗꓪ ꓠꓬ ꓗꓴ ꓖꓴ ꓐꓲ ꓡꓰꓳ꓿ ꓪ ꓔꓲ ꓓꓵꓽ ꓡ ꓢꓲ ꓡꓳꓸ ꓠꓬꓲ ꓡ ꓪ ꓐꓯ ꓥ꓿ ꓪ ꓔꓲ ꓓꓵꓽ ꓡ ꓢꓲ ꓡꓳꓸ ꓠꓬꓲ ꓠꓬ ꓖꓳ ꓗꓪ ꓑꓮꓲ ꓐꓴ ꓞꓶꓽ ꓟꓽ ꓖꓪꓽ ꓔ ꓟ ꓡ ꓞꓳ ꓕꓲ ꓣꓳ ꓔꓬ ꓐꓷ ꓙꓳ꓿ ꓖꓳ ꓡꓱ ꓠꓬꓲ ꓗ ꓛꓳ ꓠꓴ ꓠꓬ ꓮꓸ ꓫꓵ ꓪꓴꓸ ꓠꓬꓲ ꓑꓮꓲ ꓐꓴ ꓞꓶꓽ ꓟꓽ ꓖꓪꓽ ꓖꓪꓽ ꓕꓱ ꓗꓪ ꓡ ꓥ ꓐꓯ ꓢꓲ ꓠꓲ ꓬꓲ ꓟꓯꓼ ꓤ ꓐꓴ ꓔꓯ ꓛꓲ ꓛꓲ ꓡꓯꓼ ꓛꓲ ꓢꓲ ꓠꓱꓸ ꓫꓱ ꓟꓸ ꓗꓪ ꓡꓳ ꓩꓴ ꓝꓲˍ ꓥ ꓐꓰ ꓐꓳ ꓔ ꓡꓳ꓿ ꓤ ꓟꓶ ꓚꓱꓹ ꓑꓮꓲ ꓟꓸ ꓟꓲ ꓗꓪ ꓕꓱ ꓡꓱ ꓔ꓿ ꓠꓬꓲ ꓟꓲ ꓮꓸ ꓫꓵ ꓗꓪ ꓥ ꓟꓲ ꓠꓬꓲ ꓟꓲ ꓐꓳ ꓡꓰ ꓢ ꓥ ꓠꓬ ꓟꓲꓽ ꓬꓲꓻ ꓖꓴ ꓢꓴ ꓡꓳ ꓑ ꓟꓲꓽ ꓬꓲꓻ ꓖꓴ ꓗꓪ ꓠꓬ ꓐꓴ ꓞꓶꓽ ꓒꓴ ꓒꓴ ꓖꓪꓽ ꓢꓴ ꓖꓪꓽ ꓮ ꓡꓲ ꓮ ꓡꓲ ꓮ ꓡꓲ ꓕꓲ ꓟꓲꓽ ꓬꓰ ꓢꓴ ꓥ ꓟ ꓚꓬꓹ ꓟꓶ ꓓꓴ ꓙꓱ ꓦꓲ ꓫꓵꓸ ꓢꓴ ꓠꓬ ꓙꓱ ꓦꓲ ꓗꓪ ꓟꓲꓽ ꓬꓰ ꓢꓴ ꓠꓬ ꓪꓴꓸ ꓟ ꓕꓲ ꓫꓵꓽ ꓖꓪ ꓕꓲ ꓫꓵꓽ ꓕꓲ ꓫꓵꓽ ꓟꓲꓽ ꓐꓬꓱꓼ ꓘꓶꓽ ꓟ ꓪꓴꓸ ꓡꓰ ꓐꓴ ꓞꓶꓽ ꓔꓯ ꓔ ꓟ ꓡꓰ ꓐꓰ ꓪ ꓔꓲ ꓤ ꓟꓶ ꓚꓱꓹ ꓑꓮꓲ ꓗꓪ ꓥ ꓟꓲ ꓐꓴ ꓞꓶꓽ ꓒꓴ ꓒꓴ ꓟ ꓖꓪꓽ ꓠ ꓔꓳꓸ ꓬꓰ ꓐꓷ꓿ ꓮꓽ ꓙꓵ ꓢꓴ ꓒꓴ ꓒꓴ ꓖꓪꓽ ꓔꓯ ꓟꓽ ꓖꓪꓽ ꓔ ꓟ ꓚꓲ ꓛꓬ ꓐꓴ ꓞꓶꓽ ꓖꓪꓽ ꓔ ꓟ ꓕꓲ ꓣꓳ ꓔꓯ ꓠꓬ ꓛꓲ ꓛꓲ ꓡꓯꓼ ꓛꓲ ꓢꓲ ꓠꓱ ꓫꓱ ꓟ ꓗꓪ ꓡꓳ ꓩꓴ ꓗ ꓥ꓿ ꓐꓯ ꓠꓲꓹ ꓫꓵˍ ꓟ ꓕꓱ ꓟ ꓠꓬ ꓬꓰ-ꓢꓴ ꓙꓲ-ꓢꓴ ꓣꓳ ꓟ 13 ꓕꓱ 14 ꓝꓲ ꓗꓪ ꓣꓳ ꓢꓲ ꓒꓽ ꓬꓰ-ꓢꓴ ꓙꓲ-ꓢꓴ ꓔꓯ ꓠꓽ ꓐꓴ ꓞꓶꓽ ꓖꓪꓽˍ ꓟ ꓡꓰ ꓐꓰ ꓖꓪꓽ ꓔ ꓢꓲ ꓧꓪꓽ ꓖꓳ ꓓꓱ ꓗꓪ ꓟ ꓦꓯꓸ ꓠꓲꓹ ꓙꓽˍ ꓟ ꓬꓲ ꓚꓱꓹ ꓕꓽ ꓫꓬꓹ ꓐꓯˍ꓿ ꓬꓰ-ꓢꓴ ꓬꓲ ꓫꓱꓹ ꓟ ꓓꓰꓽ ꓖꓪꓽ ꓦ꓾ ꓬꓰ-ꓢꓴ ꓬꓲ ꓫꓱꓹ ꓟ ꓓꓰꓽ ꓖꓪꓽ ꓦ꓾ ꓪꓴꓸ ꓕꓽ ꓠꓬ ꓟꓴꓽ ꓗꓪ ꓗꓴꓷꓼ ꓗꓪ ꓛꓲ ꓓꓻ꓿ ꓪꓴꓸ ꓟ ꓠꓬ ꓐꓴ ꓞꓶꓽ ꓒꓴ ꓥ꓿ ꓮ ꓡꓲꓳ ꓐꓯ ꓠꓬ ꓟꓳꓸ ꓖꓶ ꓓꓴ ꓕꓳ ꓶ ꓗꓪ ꓥ ꓟꓲ ꓖꓳ ꓡꓱ ꓐꓯꓳ꓿ ꓟꓳꓸ ꓖꓶ ꓓꓴ ꓕꓳ ꓶ ꓠꓯꓸꓼ ꓗꓪ ꓥ ꓟꓲ ꓮ ꓣꓳ ꓤ ꓬꓲ ꓫꓵꓽ ꓗꓪ ꓐꓰ ꓐꓴ ꓞꓶꓽ ꓞꓶꓽ ꓒꓴ ꓡꓰ ꓢꓴ ꓐꓴ ꓙꓵꓽ ꓠꓬꓲꓸ ꓕꓲ ꓟꓲꓽ ꓙꓬ ꓗꓪ ꓟꓴꓽ ꓖꓪꓽ ꓖꓪ ꓢꓴ ꓕꓱ ꓬꓲ ꓜꓴ ꓟ ꓮ ꓗꓪ ꓚꓳꓸ ꓡꓺꓳ ꓫꓵꓽ ꓥ ꓐꓯ ꓕꓽ ꓐꓴ ꓞꓶꓽ ꓒꓴ ꓖꓪꓽ ꓢꓴ ꓟ ꓮ ꓣꓳ ꓤ ꓫꓵꓽ ꓗꓪ ꓐꓰ ꓞꓲꓼ ꓫꓬꓻ ꓡꓰ ꓢꓴ ꓐꓴ ꓕꓲ ꓜꓴ ꓥ ꓐꓯꓳ꓿ ꓖꓳ ꓡꓱ ꓥ ꓟ ꓑꓶꓸ ꓓꓴ ꓬꓰ-ꓢꓴ ꓬꓲ ꓫꓵꓽ ꓠꓬ ꓣꓳ ꓔꓯ ꓞꓲꓽ ꓓꓴ ꓢ ꓑꓬ ꓡꓰ ꓠꓯꓸ ꓟ ꓔꓯ ꓞꓲꓼ ꓫꓬ ꓡꓰˍ ꓟ ꓡꓰ ꓐꓰ ꓬꓰ-ꓢꓴ ꓫꓵꓽ ꓠꓬ ꓣꓳ ꓝꓴꓲ ꓞꓲꓽ ꓓꓴ ꓬꓰ-ꓢꓴ ꓫꓵꓽ ꓔꓯ ꓪꓽ ꓪꓴꓽ ꓘꓴ ꓦ ꓡꓱ ꓐꓳ ꓢꓲ ꓠꓲ ꓬꓰ-ꓢꓴ ꓟꓲꓽ ꓙꓬ ꓗꓪ ꓛꓲ ꓝꓲꓸ ꓖꓶ ꓛꓬ ꓖꓴ ꓬꓲ ꓢꓲ ꓠꓲ ꓥꓪ ꓓꓵꓽ ꓙ ꓒꓳꓹ ꓬꓲꓼ ꓡ ꓥꓳ ꓢꓲ ꓒꓳ ꓠꓬꓲꓸ ꓟꓲ ꓠꓴ ꓤ ꓠꓴ ꓠꓴ ꓬꓰˍ ꓥꓳ ꓐꓯ ꓢꓴ ꓥ ꓕ ꓑꓳꓸ ꓠꓬ ꓪꓴ-ꓢ ꓟꓲꓽ ꓙꓬ ꓗꓪ ꓝꓴꓲ ꓟꓽ ꓙꓳˍ ꓟ ꓒꓬꓱꓼ ꓡꓳ꓿ ꓐꓴ ꓞꓶꓽ ꓒꓴ ꓖꓪꓽ ꓢꓴ ꓒꓬꓱꓼ ꓡꓳ꓿ ꓢꓲꓽ ꓫꓬ ꓢꓴ ꓒꓬꓱꓼ ꓡꓳ꓿ ꓖꓳ ꓡꓱ ꓠꓬꓲ ꓖ-ꓡ-ꓕꓲ-ꓬ ꓕꓳ ꓶ 2 ꓕꓱ 20 ꓝꓲꓸ ꓗꓪ ꓐꓯˍ ꓟ ꓐꓰ ꓕꓲ ꓡꓰ ꓥꓪ ꓐꓯˍ ꓟ ꓕꓱ ꓟ ꓠꓬ ꓙꓲ-ꓢꓴ ꓬꓰ-ꓢꓴ ꓡꓯꓼ ꓐꓳ ꓔꓶꓹ ꓓꓴ ꓗꓪ ꓕꓯ ꓔꓶꓹ ꓗꓷꓳ꓿ ꓮ ꓟꓶ ꓢꓯꓸ ꓔꓬ ꓟ ꓥꓪ ꓟꓽ ꓥ꓾ ꓙꓲ-ꓢꓴ ꓥꓪ ꓠꓯꓸꓼ ꓗꓪ ꓢꓯꓸ ꓔꓬ ꓟ ꓥ ꓡꓳ ꓐꓰ ꓒꓳ-ꓡꓳ ꓕꓱ ꓡꓱ ꓐꓯˍ꓿ ꓥꓪ ꓠꓲꓹ ꓡꓶꓽ ꓥꓪ ꓫꓱꓹ ꓟ ꓫꓵꓻ ꓝꓲ ꓬꓰ-ꓢꓴ ꓫꓱꓹ ꓓꓰꓽ ꓖꓪꓽ ꓔ꓿ ꓳꓸ ꓟ ꓠꓬ ꓟꓴꓽ ꓗꓪ ꓗꓴꓷꓼ ꓗꓪ ꓓꓵꓽ ꓒꓵꓽˍ ꓟ ꓪꓴ-ꓢ ꓡꓳ ꓒꓱ ꓗꓪ ꓔꓬ ꓒꓵꓽˍ ꓟ ꓐꓴ ꓞꓶꓽ ꓒꓴ ꓖꓪꓽ ꓢꓴ ꓑꓮꓲ ꓐꓴ ꓞꓶꓽ ꓖꓪꓽ ꓢꓴ ꓥ ꓪ ꓐꓰ ꓫꓵꓽ ꓘꓶꓽ ꓕꓱ ꓟ ꓥꓳ꓿ ꓦꓲ ꓘꓶꓽ ꓕꓲ ꓘꓶꓽ ꓗꓪ ꓡꓳꓸ ꓠꓬꓹ ꓕꓯ ꓕꓱ ꓡꓱ ꓥꓳ꓿ ꓟꓴꓽ ꓗꓪ ꓗꓴꓷꓼ ꓠꓬ ꓛꓱꓼ ꓡꓱꓼ ꓐꓱꓻ ꓗꓪ ꓟꓲꓽ ꓬꓰ ꓙꓰˍ ꓟ ꓡ ꓞꓳ ꓡꓰ ꓐꓰ ꓗꓹ ꓥ ꓐꓯˍ꓿ ꓟ-ꓕꓲ 20 ꓕꓱ 1 ꓝꓲꓸ ꓗꓪ ꓡꓳꓸ ꓠꓬꓹ ꓕꓯ ꓛꓱꓼ ꓡꓱꓼ ꓐꓱꓻ ꓗꓪ ꓦ ꓟꓲ ꓢꓲ ꓒꓽ ꓕꓲ ꓟ ꓠꓽ ꓠꓲ ꓦꓰ ꓥ ꓦ ꓟꓲ ꓗꓪ ꓟꓲꓽ ꓬꓰ ꓙꓰ꓾ ꓠꓴ ꓪꓽ ꓖꓶ ꓛꓱꓼ ꓡꓱꓼ ꓐꓱꓻ ꓗꓪ ꓟꓲꓽ ꓬꓰ ꓙꓰ꓾ ꓦꓯꓸ ꓟꓶ ꓘꓶꓽ ꓛꓲ ꓡ ꓕꓽ ꓓꓲ-ꓠ-ꓣꓲ ꓕꓲ ꓒꓯꓼ ꓖꓶ ꓓꓴ ꓥ ꓐꓰ ꓐꓯ ꓞꓷꓹ ꓔ ꓪ꓿ ꓕꓲ ꓕꓲ ꓐꓯ ꓞꓷꓹ ꓢꓲ ꓠꓲ ꓕꓱ ꓡꓱ ꓕꓲ ꓔꓱꓹ ꓠꓬꓲ ꓮꓽ ꓢꓳ ꓠꓯ ꓠꓯ ꓫꓵꓽ ꓙꓲ ꓗꓪ ꓙꓳ ꓘꓴ ꓩꓴ ꓮ ꓟ ꓕꓲ ꓩꓴ ꓥ ꓠꓬ ꓦ ꓑ ꓕꓲ ꓑ ꓤ ꓖꓶ ꓦ ꓟꓲ ꓢꓲ ꓒꓽ ꓕꓲ ꓖꓰ ꓠꓬ ꓞꓲ ꓙꓲ ꓗꓪ ꓛꓲ ꓖꓶ ꓮꓽ ꓔꓳ ꓙꓽ ꓙꓽꓳ ꓐꓰ ꓠꓲ ꓦꓰꓼ ꓠꓬꓹ ꓢꓲ ꓐꓷ꓿ ꓬꓲ ꓠꓴ ꓪꓽ ꓖꓶ ꓮꓸ ꓫꓵ ꓟꓲꓽ ꓟꓽ ꓙꓳ ꓐꓯ ꓛꓱꓼ ꓡꓱꓼ ꓐꓱ ꓗꓪ ꓟꓲꓽ ꓬꓰ ꓙꓰ ꓥ ꓡꓲ ꓖꓶ ꓙꓳˍ ꓠꓬ ꓠꓴ ꓔꓯ ꓖꓶ ꓖꓴˍ ꓥꓳ ꓐꓯ ꓪ꓿ ꓦꓯꓸ ꓑ ꓕꓲ ꓖꓳꓼ ꓚꓳ ꓡ 12 ꓙꓲ ꓗꓪ ꓖꓶ ꓠꓲ ꓠꓴ ꓪꓽ ꓕꓲ ꓜꓴꓻ ꓟ ꓖꓶ 12 ꓙꓲ ꓓꓻ ꓫꓵꓽ ꓠꓲ ꓦꓰꓼ ꓠꓬꓹ ꓥ ꓠꓴ ꓪꓽ ꓟꓲꓽ ꓟꓽ ꓙꓳˍ ꓡ ꓛꓱꓼ ꓡꓱꓼ ꓐꓱ ꓗꓪ ꓟꓲꓽ ꓬꓰ ꓙꓰ ꓖꓪ ꓝꓲ ꓩꓴ ꓗꓷ ꓮ ꓡꓲ ꓖꓶ ꓜꓳꓽ ꓠꓬ ꓖꓳ ꓡꓱ ꓖꓶˍ ꓥꓳ ꓐꓯ ꓖꓶ꓿ ꓮ ꓕꓯ ꓦ ꓑ ꓟꓶ ꓘꓶꓽ ꓢ ꓙꓲ ꓗꓪ ꓖꓶ ꓕꓲ ꓩꓴꓸ ꓦꓰꓼ ꓠꓬꓹ ꓢꓲ ꓮꓳ ꓟ ꓖꓶ ꓠꓲ ꓔꓲ ꓔꓲ ꓝꓲ ꓩꓴ ꓗꓷ꓿ ꓦ ꓑ ꓟꓶ ꓘꓶꓽ ꓥꓪꓽ ꓙꓲ ꓗꓪ ꓖꓶ ꓠꓲ ꓕꓲ ꓐꓱ ꓔꓲ ꓦꓰꓼ ꓠꓬ ꓒꓯꓹ ꓠꓴ ꓪꓽ ꓕꓲ ꓜꓴꓻ ꓟ ꓕꓲ ꓠꓬꓲ ꓡꓱꓸꓼ ꓖꓶ ꓮꓸ ꓫꓵ ꓟꓲꓽ ꓖꓶ ꓟꓽ ꓙꓳ ꓙꓳ ꓖꓶ ꓐꓴ ꓫꓴꓹ ꓡꓰ ꓖꓶ ꓮ ꓔꓯ ꓔꓲ ꓦꓰꓼ ꓠꓬ ꓥ ꓛꓱꓼ ꓡꓱꓼ ꓐꓱ ꓗꓪ ꓟꓲꓽ ꓬꓰ ꓙꓰ ꓥ ꓡꓲ ꓖꓶ ꓜꓳꓽ ꓠꓬ ꓖꓳ ꓡꓱ ꓖꓶˍ ꓥꓳ ꓐꓰ ꓐꓯ ꓩꓴ ꓗꓷꓳ꓿ ꓮ ꓕꓯ ꓥꓪꓽ ꓙꓲ ꓗꓪ ꓙꓳ ꓙꓰ ꓛꓳꓽ ꓙꓲ ꓔꓯ ꓟꓲꓽ ꓟ ꓠꓽ ꓣꓳ ꓫꓬ ꓠꓲ ꓛꓳꓽ ꓙꓲ ꓟ ꓔꓯ ꓟꓲꓽ ꓠꓽ ꓬꓰ ꓢꓲ ꓠꓲ ꓮꓳ ꓗꓪ ꓐꓳ ꓕꓳ ꓟꓲ ꓐꓳ ꓢꓴ ꓟ ꓔꓯ ꓕꓱ ꓡꓱ ꓐꓯ ꓪ꓿ ꓒꓴ ꓖꓶ ꓢꓴ ꓟ ꓔꓯ ꓒꓴ ꓖꓶ ꓢꓴ ꓟ ꓔꓯ ꓐꓯ ꓕꓯ ꓠꓬ ꓬꓲ ꓟꓶꓽ ꓓꓵꓽ ꓡ ꓢꓴ ꓗꓪ ꓐꓰ ꓬꓲ ꓪꓴꓸ ꓓꓵꓽ ꓡ ꓢꓴ ꓗꓪ ꓛꓲ ꓕꓲ ꓣꓳ ꓔꓯ ꓕꓲ ꓒꓯꓼ ꓕꓲ ꓒꓯꓼ ꓖꓶ ꓐꓯ ꓩꓴ ꓡ ꓔ꓿ ꓥꓪꓽ ꓙꓲˍ ꓡ ꓢꓴ ꓟ ꓕꓲ ꓒꓯꓼ ꓔꓯꓹ ꓬꓰ ꓪ꓿ ꓢ ꓙꓲˍ ꓡ ꓢꓴ ꓟ ꓖꓶ ꓕꓲ ꓒꓯꓼ ꓔꓯꓹ ꓬꓰ ꓪ꓿ 12 ꓙꓲˍ ꓡ ꓢꓴ ꓟ ꓖꓶ ꓕꓲ ꓒꓯꓼ ꓔꓲ ꓔꓯꓹ ꓬꓰ ꓪ꓿ ꓠꓯ ꓠꓯ ꓦꓰꓼ ꓙꓲˍ ꓚꓳꓸ ꓡꓰ ꓩꓴ ꓧꓪ ꓢꓴ ꓟ ꓖꓶ ꓕꓲ ꓒꓯꓼ ꓔꓲ ꓒꓯꓼ ꓟ ꓦ ꓟꓲ ꓢꓲ ꓒꓽ ꓠꓲ ꓟ ꓟꓽ ꓔꓱꓹ꓿ ꓕꓲ ꓡꓰ ꓬꓲꓼ ꓡ ꓙꓲꓽ ꓟꓽ ꓙꓳ ꓡꓯ꓿ ꓥꓪ ꓠꓴ ꓕꓲ ꓠꓬꓲ ꓞꓻ ꓜꓲꓽ ꓠꓲ ꓮꓽ ꓡ ꓫꓵꓻ ꓡꓯ꓿ ꓠꓬꓲꓸ ꓟꓲ ꓥꓪꓽ ꓙꓲˍ ꓢꓲ ꓡ ꓢꓴ ꓟ ꓖꓶ ꓕꓲ ꓙꓲꓹ ꓤ ꓡꓰ ꓔꓳ ꓛꓬꓼ ꓡꓯꓼ ꓞꓯꓼ ꓡꓯꓼ ꓬꓲ ꓦꓲ ꓓꓴ ꓟ ꓮ ꓡꓲ ꓢꓲ ꓕꓲ ꓒꓯꓼ ꓖꓶ ꓥ ꓐꓯ ꓓꓴ ꓟ ꓪꓴꓸ ꓗꓪ ꓒꓴ ꓖꓶ ꓢꓴ ꓟ ꓦ ꓟꓲ ꓢꓲ ꓒꓽ ꓟ ꓔꓯ ꓐꓯ ꓡ ꓪ꓿ ꓪꓴꓸ ꓕꓽ ꓡꓰ ꓐꓯˍ ꓐꓯ ꓕꓯ ꓦ ꓟꓲ ꓢꓲ ꓒꓽ ꓟ ꓐꓯˍ ꓟ ꓠꓬ ꓥ ꓒꓵꓽ ꓶ ꓠꓬ ꓥ ꓡꓲ ꓣꓱꓽ ꓠꓹ ꓟ ꓙꓵꓽ ꓪ ꓙꓳˍ ꓡꓳ꓿ ꓠꓴ ꓪꓽ ꓔꓯ ꓐꓯ ꓞꓷꓹ ꓦ ꓟ ꓕꓲ ꓒꓯꓼ ꓖꓶ ꓬꓰ ꓐꓯ ꓦ ꓥꓳ ꓡꓯ ꓢꓳꓸ ꓠꓯ ꓥ ꓪꓴꓸ ꓡ ꓕꓽ ꓖꓶ ꓠꓬꓲ ꓒꓯꓼ ꓖꓶ ꓮ ꓖꓶ ꓟꓽ ꓐꓯ ꓦ ꓓꓲ-ꓠ-ꓣꓲ ꓕꓲ ꓒꓯꓼ ꓖꓶ ꓓꓴ ꓥ ꓐꓯ ꓐꓯ ꓞꓷꓹ ꓦ ꓥꓳ ꓡꓯ ꓥ ꓠꓽ ꓟꓽ ꓛ ꓡꓰ ꓟ ꓠꓴ ꓒꓴ ꓟ ꓔꓯ ꓢꓲ ꓙꓰ ꓥ ꓠꓬ ꓬꓲ ꓟꓶꓽ ꓡ ꓢꓴˍ ꓐꓰ ꓬꓲ ꓪꓴꓸ ꓡ ꓢꓴ ꓔꓯ ꓕꓲ ꓡꓲꓸ ꓗꓪ ꓕꓱ ꓡꓱ ꓫꓱꓸ ꓤ ꓢꓲ ꓠꓲ ꓣꓱꓽ ꓛꓰ ꓗꓪ ꓐꓰ ꓟꓶ ꓟꓽ ꓒꓵꓽˍ ꓥ ꓟꓲ ꓖꓶˍ ꓥꓳ ꓐꓯ ꓢꓲ ꓠꓲ ꓕꓲ ꓒꓯꓼ ꓖꓶ ꓗꓷꓳ꓿ ꓐꓯ ꓠꓲꓹ ꓫꓸ ꓟ ꓕꓱ ꓟ ꓠꓬ ꓢꓯꓼ ꓟꓬ ꓛꓱꓼ ꓡꓱꓼ ꓐꓱ ꓠꓬ ꓬꓰ-ꓢꓴ ꓠꓯꓸꓼ ꓗꓪ ꓓꓵꓽ ꓡ ꓟ ꓪꓴ-ꓢ ꓤ ꓠꓱ ꓬꓰ ꓡ ꓟ ꓘꓴ ꓜꓲ ꓞꓳ ꓬꓰ ꓡ ꓟ ꓛꓱꓼ ꓡꓱꓼ ꓐꓱ ꓗꓪ ꓟꓲꓽ ꓬꓰ ꓐꓯˍ ꓟ ꓠꓬ ꓘꓴ ꓜꓲ ꓞꓳ ꓗꓪ ꓟꓲꓽ ꓬꓰˍ ꓟ ꓠꓬ ꓬꓲ ꓫꓵꓹ ꓙꓽ ꓘꓶꓸ ꓙꓳˍ ꓥ꓿ ꓪꓽ ꓘꓴ ꓦꓲ ꓗꓪ ꓙꓰ ꓟ ꓟꓲꓽ ꓮꓸ ꓫꓵ ꓮꓸ ꓫꓵ ꓙꓳ ꓫꓱꓸ ꓤ ꓡꓯꓽ ꓘꓳˍ ꓟ ꓟꓲꓽ ꓟꓲꓽ ꓫꓵꓽ ꓟꓲꓽ ꓙꓽ ꓘꓶꓸ ꓙꓳˍ ꓪꓴꓸ ꓗꓪ ꓔ ꓡꓯ ꓐꓯˍ ꓟ ꓠꓬ ꓛꓱꓼ ꓡꓱꓼ ꓐꓱ ꓗꓪ ꓟꓲꓽ ꓬꓲꓻ ꓡꓯ ꓐꓯˍ ꓟ ꓘꓴ ꓜꓲ ꓞꓳ ꓗꓪ ꓓꓵꓽ ꓡ ꓢꓲ ꓦ ꓡꓱ ꓡ ꓢꓲ ꓘꓴ ꓜꓲ ꓞꓳ ꓐꓴˍ ꓐꓰ ꓕꓲ ꓛꓳ ꓟꓲꓽ ꓬꓲꓻ ꓡꓯ ꓐꓯˍ ꓟ ꓬꓲ ꓟꓸ ꓟꓲꓽ ꓥ ꓪ꓿ ꓖꓳ ꓡꓱ ꓥ ꓟꓲ ꓥꓪꓽ ꓙꓲ ꓗꓪ ꓐꓰ ꓓꓵꓽ ꓡ ꓢꓴ ꓬꓲ ꓟꓶꓽ ꓡ ꓢꓲ ꓡ ꓢꓴ ꓮꓽ ꓙꓵ ꓡꓱꓸꓼ ꓥ ꓟꓲ ꓪꓴ-ꓢ ꓤ ꓠꓱ ꓬꓲ ꓟꓲ ꓔꓯ ꓙꓵꓻ ꓢꓲ ꓬꓲ ꓔꓯ ꓘꓳ ꓣꓴ ꓢꓴ ꓥ ꓕ ꓑꓳꓸ ꓔꓯ ꓪꓴ-ꓢ ꓤ ꓠꓱ ꓒꓬꓱꓼ ꓡ ꓓꓻˍ ꓟ ꓙꓵꓽ ꓪ ꓖꓶ ꓗꓷꓳ ꓐꓰ ꓬꓳ-ꓦ 1 ꓕꓱ 12 ꓝꓲꓸ ꓗꓪ ꓐꓯ ꓔ ꓟ ꓡꓰ ꓐꓰ ꓬꓲ ꓔꓯ ꓙꓵꓻ ꓢꓴ ꓬꓳ-ꓦ ꓔꓳ ꓶ 3 ꓕꓱ 16 ꓝꓲꓸ ꓮꓽ ꓙꓵ ꓟ ꓠꓬ ꓬꓲ ꓔꓯ ꓙꓵꓻ ꓢꓲ ꓘꓳ ꓣꓴ ꓢꓴ ꓠꓬ ꓞꓳ ꓟꓳꓽ 80 ꓘꓳꓼ ꓡꓳꓹ ꓕꓽ ꓢꓲ ꓘꓳ ꓣꓴ ꓡ ꓟꓲ ꓢꓯꓼ ꓟꓬ ꓓꓲ-ꓠ-ꓣꓲ ꓕꓲ ꓒꓯꓹ ꓔꓲ ꓪꓽ ꓥꓳ꓿ ꓤ ꓠꓱ ꓔ ꓤ ꓔ ꓕꓽ ꓡꓰ ꓦ ꓡꓱˍ ꓟꓲ ꓕꓲ ꓒꓯꓹ ꓔꓲ ꓪꓽ ꓥꓳ꓿ ꓢꓯꓼ ꓟꓬ ꓠꓬ ꓪꓴꓽˍ ꓟ ꓣꓳˍ ꓟ ꓟꓽ ꓙꓳ꓿ ꓮꓽ ꓙꓵ ꓡꓱꓸꓼ ꓠꓬ ꓢꓯꓼ ꓟꓬ ꓕꓲ ꓚꓱꓹˍ ꓥꓳ꓿ ꓣꓱꓽ ꓛꓰ ꓗꓪ ꓐꓰ ꓖꓶ ꓡ ꓟ ꓠꓴ ꓔꓯ ꓪꓽ ꓒꓵꓽ ꓢꓪꓸ ꓢꓲ ꓖꓶ ꓡ ꓟꓽ ꓥ꓿ ꓬꓲ ꓠꓲꓹ ꓡꓶꓽ ꓗꓪ ꓐꓰ ꓬꓲ ꓫꓱꓸ ꓤ ꓠꓲꓹ ꓑꓶꓸ ꓓꓴ ꓢ ꓙꓵꓻ ꓢꓲ ꓡ ꓥ ꓟꓲ ꓥꓪꓽ ꓙꓵꓻ ꓢꓲ ꓡ ꓥ ꓟꓲ ꓫꓱꓸ ꓤ ꓢꓲ ꓠꓲ ꓕꓲ ꓒꓯꓼ ꓮꓽ ꓙꓵ ꓢꓴ ꓔꓯ ꓕꓲ ꓡꓲꓸ ꓐꓱ ꓖꓶˍ ꓟ ꓠꓬ ꓢꓯꓼ ꓟꓬ ꓣꓱꓽ ꓛꓰ ꓥ꓿ ꓬꓲ-ꓩꓴ-ꓢꓳ 2 ꓕꓱ 8 ꓝꓲꓸ 9 ꓝꓲꓸ ꓗꓪ ꓢꓯꓼ ꓟꓬ ꓝꓸ ꓟꓶˍ ꓟ ꓠꓬ ꓚꓲ ꓛꓬ ꓙꓲˍ ꓟ ꓟꓲꓽ ꓬꓰˍ ꓟ ꓗꓪ ꓐꓰ ꓟꓽ ꓥ꓿ ꓪꓴ-ꓢ ꓬꓲ ꓣꓱꓽ ꓛꓰ ꓠꓵ ꓠꓲꓹ ꓗꓪ ꓐꓰ ꓟꓶ ꓟꓽ ꓒꓵꓽ ꓢꓴ ꓔꓯ ꓖꓶ ꓩꓴ ꓡ ꓟ ꓢꓯꓼ ꓟꓬ ꓝꓸ ꓟ ꓣꓱꓽ ꓛꓰ ꓥ ꓐꓰ ꓕꓱ ꓡꓱ ꓐꓯ ꓖꓶ ꓡ ꓐꓷ꓿ ꓖꓳ ꓟꓬ ꓟ ꓮꓽ ꓙꓵ ꓠꓬ ꓟꓴꓽ ꓗꓪ ꓗꓴꓷꓼ ꓔꓯ ꓥꓳ ꓥ꓿ ꓟꓴꓽ ꓗꓪ ꓗꓴꓷꓼ ꓐꓯˍ ꓟ ꓠꓬ ꓪꓴ-ꓢ ꓠꓲꓹ ꓒꓴˍ ꓟ ꓠꓯꓸꓼ ꓗꓪ ꓞꓳ ꓙꓳ ꓡꓯ ꓐꓯˍ ꓟ ꓬꓲ ꓟꓸ ꓟꓲ ꓥ꓿ ꓪꓴ-ꓢ ꓠꓲꓹ ꓒꓴˍ ꓟ ꓠꓯꓸꓼ ꓗꓪ ꓢꓯꓸ ꓔꓬ ꓚꓱꓹ ꓟ ꓟꓴꓽ ꓗꓪ ꓗꓴꓷꓼ ꓐꓯˍ ꓟ ꓠꓬ ꓟꓴꓽ ꓗꓪ ꓗꓴꓷꓼ ꓗꓪ ꓛꓲ ꓢꓴ ꓮꓽ ꓙꓵ ꓥ ꓟꓲ ꓪꓴ-ꓢ ꓠꓲꓹ ꓡꓶꓽ ꓠꓯꓸꓼ ꓗꓪ ꓔꓬ ꓢꓴˍ ꓡꓰ ꓟꓴꓽ ꓗꓪ ꓗꓴꓷꓼ ꓗꓪ ꓛꓲ꓿ ꓖꓳ ꓡꓱ ꓠꓬꓲ ꓟꓴꓽ ꓗꓪ ꓗꓴꓷꓼ ꓠꓬ ꓪꓴ-ꓢ ꓠꓲꓹ ꓡꓶꓽ ꓕꓱ ꓟ ꓥꓳ ꓐꓯ ꓢꓲ ꓢꓯꓼ ꓖꓶˍ ꓟ ꓥ ꓪ꓿ ꓜꓻ ꓫꓵꓸ ꓫꓵˍ ꓟ ꓡꓰ ꓐꓰ ꓗꓹ ꓥ꓿ ꓣꓳ ꓠꓬ ꓡꓲ ꓖꓶ ꓟꓵꓽ ꓙꓲˍ ꓟ ꓗꓪ ꓞꓰꓻ ꓬꓯꓼ ꓡꓰˍ ꓟ ꓜꓻ ꓫꓵꓸ ꓬꓰ ꓡꓯ꓿ ꓫꓪ ꓐꓰ ꓫꓱꓸ ꓢꓶꓽ ꓥ ꓟꓲ ꓟꓲ ꓠꓯ ꓕꓱ ꓟ ꓠꓯꓸꓼ ꓗꓪ ꓠꓬ ꓕꓲ ꓑꓹ ꓑꓹ ꓫꓪ ꓟ ꓖꓶ ꓫꓱꓸ ꓢꓶꓽ ꓖꓶ ꓑꓶꓸ ꓡ ꓗꓴ꓾ ꓫꓱꓸ ꓢꓶꓽ ꓟ ꓖꓶ ꓫꓪ ꓖꓶ ꓑꓶꓸ ꓡ ꓗꓴ꓾ ꓕꓲ ꓡꓰ ꓕꓲ ꓡꓰ ꓔ ꓧꓪꓽ ꓘꓴ ꓓꓵꓽ ꓢꓯꓸ ꓔꓬ ꓕꓽ ꓠꓬ ꓠꓴ ꓠꓲꓹ ꓟ ꓙꓬ ꓡꓰ ꓠꓬ ꓫꓱꓸ ꓢꓶꓽ ꓒꓬꓱꓼ ꓡ ꓥꓳ꓿ ꓠꓴ ꓠꓲꓹ ꓟ ꓡꓱꓽ ꓢꓲ ꓓꓵꓽ ꓙ ꓒꓳꓹ ꓡ ꓠꓬ ꓫꓪ ꓒꓬꓱꓼ ꓡ ꓥꓳ꓿ ꓠꓴ ꓠꓬ ꓮ ꓡꓲ ꓫꓬꓹ ꓡꓰ ꓫꓬꓹ ꓠꓹ ꓟ ꓟꓲ ꓠꓯ ꓢꓯꓸ ꓔꓬ ꓕꓽ ꓠꓽ ꓮ ꓡꓲ ꓑꓱꓺ ꓡꓰ ꓑꓱꓺ ꓠꓹ ꓟ ꓦꓬꓼ ꓠꓬꓲ ꓥ꓿ ꓖꓳ ꓡꓱ ꓥ ꓟꓲ ꓧꓪꓽ ꓘꓴ ꓓꓵꓽ ꓐꓲ ꓦ ꓧꓹ ꓡꓯꓽ ꓘꓳ ꓕꓲ ꓠꓬꓲ ꓟ ꓠꓬ ꓡꓽ ꓟꓽ ꓠ ꓫꓬꓹ ꓡꓱꓸ ꓟꓽ ꓠ ꓕꓱ ꓡꓱ ꓗꓷ ꓡ ꓪ ꓫꓵꓽ ꓥ꓿ ꓖꓳ ꓠꓬꓲ ꓠꓬꓲꓸ ꓟꓲ ꓣꓳ ꓠꓽ ꓫꓱꓸ ꓢꓶꓽ ꓠꓯꓸꓼ ꓗꓪ ꓔꓬ ꓪ ꓡꓰ ꓔ ꓥꓳ ꓐꓯ ꓠꓬ ꓫꓪ ꓚꓲ ꓟ ꓠꓯꓸꓼ ꓗꓪ ꓫꓬꓹ ꓡꓶꓸ ꓠꓹ ꓟ ꓠꓲꓹ ꓡꓶꓸ ꓢꓲꓽ ꓡꓶꓸ ꓠꓹ ꓟ ꓧꓪꓸ ꓛꓲ ꓢꓲ ꓠꓲ ꓣꓳ ꓢꓯꓼ ꓕꓵꓼ ꓙꓰ ꓓꓴ ꓬꓰ ꓡꓯ꓿ ꓙꓵꓽ ꓧꓶꓽ ꓒꓴꓽ ꓡꓰ ꓒꓴꓽ ꓡ ꓠꓹ ꓟ ꓪꓴ-ꓢ ꓠꓲꓹ ꓡꓶꓽ ꓠꓯꓸꓼ ꓗꓪ ꓛꓳ ꓓꓯ ꓙꓰ ꓡꓯ ꓪꓴꓽ ꓒꓲ ꓫꓵꓸ ꓡꓰ ꓐꓰ ꓪꓴꓽ ꓡ ꓝꓲ ꓒꓵꓽˍ ꓟ ꓡꓳꓸ ꓒꓴ ꓡꓳꓸ ꓢꓶꓽ ꓢꓯꓼ ꓟꓬ ꓠꓬ ꓬꓰ-ꓢꓴ ꓢꓯꓼ ꓟꓬ ꓣꓳ ꓔꓯ ꓑ ꓗꓪ ꓛꓲ ꓕꓱ ꓡꓱ ꓠꓲꓹ ꓠꓵˍ ꓟ ꓑꓶꓸ ꓓꓴ ꓣꓳ ꓢꓯꓼ ꓟꓬ ꓕꓲ ꓚꓱꓹ ꓟ ꓠꓬ ꓮꓸ ꓓꓲꓽ ꓒꓵꓽ ꓥ꓿ ꓖꓳ ꓡꓱ ꓥ ꓠꓬꓲ ꓣꓳ ꓠꓬ ꓕꓯ ꓥ ꓟꓲ ꓚꓲ ꓛꓬ ꓢꓯꓼ ꓟꓬ ꓔꓯ ꓫ ꓒꓵꓽ ꓒꓵꓽ ꓡꓰ ꓫ ꓔ ꓓꓴ ꓬꓰ ꓡꓯ ꓦ ꓓꓲ ꓖ ꓖ ꓮ ꓡꓲ ꓜꓳꓽ ꓠꓬ ꓖꓳ ꓡꓱ ꓕꓽ ꓗꓷ ꓡꓰ ꓢꓲ ꓥ ꓪꓽ ꓢꓲ ꓒꓽ ꓡꓰ ꓣꓳ ꓔꓯ ꓔꓱꓹ ꓠꓬꓲ ꓡ ꓕꓯ ꓤ ꓟꓶ ꓚꓱꓹ ꓟ ꓑꓮꓲ ꓔꓯ ꓥꓳꓽ ꓗꓪ ꓐꓴ ꓞꓶꓽ ꓟꓽ ꓖꓪ ꓕ ꓐꓯˍ ꓟ ꓠꓬ ꓬꓰ-ꓢꓴ ꓠꓲꓹ ꓡꓶꓽ ꓟꓽ ꓛꓳ ꓔꓬ ꓐꓯˍ ꓟ ꓬꓲ ꓟꓸ ꓟꓲꓽ ꓥꓳ꓿ ꓬꓰ-ꓢꓴ ꓠꓲꓹ ꓡꓶꓽ ꓟꓽ ꓛꓳ ꓢꓴ ꓔꓯ ꓠꓬ ꓛꓲ ꓛꓲ ꓡꓯꓼ ꓛꓲ ꓡ ꓓꓴ ꓕꓲ ꓥ ꓪ꓿ ꓖꓳ ꓠꓬꓲ ꓟꓴꓽ ꓗꓪ ꓗꓴꓷꓼ ꓔꓯ ꓥꓳꓽ ꓟꓸ ꓟꓲ ꓗꓪ ꓐꓰ ꓙꓻ ꓡꓯꓽ ꓘꓳˍ ꓕꓯ ꓦꓲ ꓘꓶꓽ ꓛꓲ ꓕꓱ ꓡꓱ ꓙꓳˍ ꓐꓷ꓿ ꓪꓴꓸ ꓠꓬꓲ ꓣꓳ ꓠꓬ ꓡꓲ ꓫꓵ ꓗꓪ ꓐꓯˍ ꓟꓲ ꓜꓲꓽ ꓧꓪꓸ ꓛꓲ ꓢꓲ ꓠꓲ ꓣꓳ ꓠꓬ ꓪꓴ-ꓢ ꓠꓵˍ ꓟ ꓪꓴ-ꓢ ꓟꓲꓽ ꓙꓬ ꓗꓪ ꓘꓳ ꓣꓴ ꓒꓵꓽˍ ꓟ ꓪꓴ-ꓢ ꓠꓲꓹ ꓒꓴˍ ꓟ ꓠꓯꓸꓼ ꓗꓪ ꓢꓯꓸ ꓔꓬ ꓞꓳ ꓙꓳ ꓙꓰ ꓡꓯ ꓐꓯ ꓢꓲ ꓪꓴꓸ ꓡꓯꓽ ꓘꓳˍ ꓟ ꓟꓸ ꓟꓲ ꓕꓱ ꓗꓪ ꓛꓲ ꓥ ꓪ꓿ ꓟꓸ ꓟꓲ ꓟꓽ ꓟꓲ ꓡꓰ ꓠꓹ ꓟ ꓪꓽ ꓘꓴ ꓩꓴ ꓡ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓟꓴꓽ ꓗꓪ ꓗꓴꓷꓼ ꓗꓪ ꓮ ꓡꓲ ꓐꓰ ꓛꓲ ꓡ ꓠꓹ ꓟ꓾ ꓟꓴꓽ ꓗꓪ ꓗꓴꓷꓼ ꓠꓬ ꓮꓸ ꓫꓵ ꓥ ꓟ꓾ ꓟꓴꓽ ꓗꓪ ꓗꓴꓷꓼ ꓠꓬ ꓮ ꓡꓲ ꓐꓰ ꓪꓴꓽ ꓡ ꓙꓲꓽ ꓙꓳˍ ꓟ ꓮꓽ ꓙꓵ ꓡꓱꓸꓼ ꓠꓬ ꓥꓪ ꓠꓴꓽ ꓔꓯ ꓐꓯ ꓖꓶ ꓡ꓿ ꓥꓳ ꓐꓹ ꓐ ꓪꓴ-ꓢ ꓟꓲ ꓠꓯ ꓡꓳꓹ ꓬꓰˍ ꓟ ꓦꓬꓼ ꓠꓬꓲ ꓗꓪ ꓥꓪ ꓑꓱꓸ ꓚꓵꓹ ꓡꓰ ꓚꓵꓹ ꓓꓯ ꓡ ꓢꓲ ꓠꓲ ꓡ ꓞꓳ ꓔꓯ ꓐꓱ ꓡ ꓕꓯ ꓥꓪ ꓠꓴꓽ ꓠꓬ ꓟꓴꓽ ꓗꓪ ꓗꓴꓷꓼ ꓕꓲ ꓛꓱꓽ ꓗꓪ ꓐꓱ ꓪ ꓡꓰ ꓟ ꓠꓴ ꓤ ꓠꓴ ꓠꓲꓹ ꓒꓬꓱꓼ ꓡ ꓠꓹ ꓟ ꓮ ꓡꓲ ꓕꓲ ꓣꓳ ꓠꓲꓽ ꓟ ꓠꓯꓸꓼ ꓗꓪ ꓥ ꓟꓲ ꓢꓲꓽ ꓫꓬ ꓟ ꓦ ꓡꓰ ꓡꓵꓹ ꓔꓴ ꓖꓶ ꓢꓲ ꓠꓲ ꓙꓳ ꓛꓬꓼ ꓟꓵꓽ ꓗꓪ ꓟꓽ ꓐꓱ ꓩꓴ ꓡ ꓠꓹ ꓟ ꓮ ꓕꓯꓽ ꓟꓲ ꓧꓪꓸ ꓛꓲ ꓔꓲ ꓢꓲꓽ ꓜ ꓟꓳ ꓠꓲꓹ ꓡꓶꓸ ꓐ ꓡ ꓠꓹ ꓟ ꓬꓲꓻ ꓙ ꓡꓯꓼ ꓫꓸ ꓟꓴ ꓐꓯ ꓘꓶꓽ ꓑ ꓙꓽ ꓢꓴ ꓮꓽ ꓙꓵ ꓕꓯꓽ ꓢꓲ ꓗꓪ ꓠꓴ ꓦ ꓡꓰ ꓟꓬꓽ ꓠꓬꓲ ꓐꓶꓹ ꓠꓬꓲ ꓔꓲ ꓢꓲꓽ ꓡꓰ ꓠꓹ ꓟ ꓬꓲꓻ ꓙ ꓡꓯꓼ ꓫꓸ ꓟꓴ ꓐꓯ ꓘꓶꓽ ꓟꓽ ꓟꓲ ꓡꓰ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿